ꓢꓲ ꓕꓲ ꓗꓪ ꓐꓯ ꓗꓴꓸ ꓡ ꓟ ꓗꓪ ꓟꓸ ꓟꓲ ꓕꓲ ꓝꓲꓸ ꓟ ꓥꓪ ꓟꓲ ꓕꓯ ꓐꓳ ꓟꓽ ꓪ ꓡꓰ ꓫꓵꓽ ꓕꓲ ꓟ ꓙꓳ ꓥ꓿ ꓠꓴ ꓪꓽ ꓶꓼ ꓓꓳ ꓫꓱꓹ ꓓꓳ ꓟꓲꓽ ꓗꓪ ꓢꓯꓼ ꓕꓵꓼ ꓕꓲ ꓫꓵꓹ ꓕꓲ ꓫꓵꓽ ꓠꓯꓸꓼ ꓗꓪ ꓣꓱꓽ ꓬꓰˍ ꓟ ꓬꓲ ꓙ ꓖꓴ ꓐꓯˍ ꓟ ꓖꓳ ꓟ ꓥꓪ ꓟꓽ ꓐꓳ ꓪ ꓡꓰ ꓐ ꓖꓳ ꓡꓱ ꓶꓻ ꓖꓳ ꓟ ꓥꓪ ꓟꓶ ꓓꓵꓽ ꓙ ꓛꓲ ꓥ꓿ ꓮ ꓟ ꓪꓴꓸ ꓕꓲ ꓝꓲꓸ ꓟ ꓕꓲ ꓘꓶꓽ ꓵ ꓢꓲ ꓡꓯ ꓚꓱꓹ ꓬꓲꓼ ꓙꓰ ꓢꓲ ꓥ꓿ ꓬꓲ ꓢꓴ ꓒꓲ-ꓡꓲ-ꓒꓲ ꓗꓪ ꓝꓲ ꓓꓴ ꓒꓳ-ꓡꓳ ꓐꓯˍ ꓖꓳ ꓘꓶꓽ ꓔꓯ ꓮꓽ ꓢꓳ ꓥꓪ ꓐꓯ ꓟ ꓮ ꓘꓶꓽ ꓫꓵꓸ ꓠ ꓔ ꓠꓴ ꓖꓳ ꓕꓲ ꓝꓲꓸ ꓟ ꓐꓯ ꓟꓽ ꓪ ꓡꓰ ꓐꓳ꓿ ꓒꓲ-ꓡꓲ-ꓒꓲ 4 ꓕꓱ 17 18 ꓥꓳ ꓥ꓿ ꓥꓪ ꓠꓬ ꓠꓴ ꓪꓽ ꓡꓰ ꓖꓶ ꓡ ꓟ ꓔꓯ ꓧꓪꓸ ꓟ ꓟꓽ ꓥ꓿ ꓠꓴ ꓪꓽ ꓶꓻ ꓡꓯꓼ ꓕꓳ ꓶ ꓗꓪ ꓬꓲ ꓐꓵꓽ ꓬꓲ ꓐꓶꓹ ꓟꓬꓽ ꓡ ꓠꓹ ꓟ ꓔꓯ ꓧꓪꓸ ꓟ ꓥ ꓡꓳ꓿ ꓠꓴ ꓪꓽ ꓡꓰ ꓖꓶ ꓩꓴ ꓡ ꓟ ꓡꓯꓼ ꓫꓴ ꓠꓬ ꓬꓲ-ꓑ-ꓩꓴ-ꓓꓲ-ꓕꓴ ꓗꓪ ꓐꓰ ꓥꓪ ꓣꓳ ꓟꓶ ꓡꓰ ꓠꓬꓲ ꓥꓪ ꓠꓽ ꓣꓱꓽ ꓖꓴ ꓟꓽ ꓓ ꓙꓳ ꓡꓰꓳ꓿ ꓡꓯꓼ ꓫꓴ ꓕꓱ ꓟ ꓠꓬ ꓫꓴꓸ ꓠꓲꓹ ꓟ ꓐꓵꓽ ꓥ ꓢꓲ ꓪꓴ-ꓢ ꓘꓳ ꓣꓴ ꓠꓲꓹ ꓫꓵˍ ꓟ ꓠꓲꓹ ꓒꓴˍ ꓟ ꓔꓲ ꓓꓴ ꓥ ꓡꓳ꓿ ꓕꓲ ꓕꓲ ꓘꓶꓽ ꓔꓯ ꓐꓯ ꓠꓲꓹ ꓫꓵ ꓫꓬꓼ ꓢꓴ ꓥ ꓐꓯ ꓟꓽ ꓪ ꓐꓴ꓿ ꓮ ꓡꓲ ꓠꓬꓲ ꓣꓳ ꓢꓯꓼ ꓕꓵꓼˍ ꓟ ꓶꓼ ꓓꓳ ꓫꓱꓹ ꓓꓳ ꓟꓲꓽ ꓗꓪ ꓬꓰˍ ꓟ ꓟꓲꓽ ꓮꓽ ꓙꓵ ꓠꓲ ꓠꓴ ꓠꓲꓹ ꓟ ꓙꓬ ꓡꓰ ꓓꓴ ꓚꓱꓹ ꓟꓽ ꓥ꓿ ꓪꓴ-ꓢ ꓠꓬ ꓣꓳ ꓔꓯ ꓕꓱ ꓡꓱ ꓟꓸ ꓔ ꓐꓯ ꓓꓴ ꓟ ꓥ꓿ ꓮ ꓡꓲ ꓠꓬ ꓟꓶ ꓠꓬ ꓢꓴ ꓐꓯˍ ꓟ ꓬꓲ ꓟꓶ ꓡꓯꓼ ꓫꓵ ꓝꓸ ꓢꓲ ꓙꓲˍ ꓟ ꓗꓪ ꓥ꓿ ꓝꓲ ꓓꓴ ꓒꓳ-ꓡꓳ ꓠꓬ ꓶꓼ ꓓꓳ ꓫꓱꓹ ꓓꓳ ꓟꓲꓽ ꓬꓰˍ ꓟ ꓗꓪ ꓮꓸ ꓓꓲꓽ ꓪꓴꓽˍ ꓟ ꓟꓲꓽ ꓥ ꓟ ꓑꓶꓸ ꓓꓴ ꓬꓲ ꓚꓲ ꓛꓬ ꓠꓬ ꓬꓲ ꓚꓲ ꓛꓬ ꓠꓬ ꓮ ꓡꓲ ꓚꓬꓹ ꓢꓲ ꓠꓲ ꓶꓼ ꓓꓳ ꓫꓱꓹ ꓓꓳ ꓟꓲꓽ ꓗꓪ ꓕꓲ ꓘꓶꓸ ꓛꓲ ꓢꓯꓼ ꓕꓵꓼ ꓗꓷ ꓥ ꓐꓯ ꓠꓴ ꓟ ꓔꓯ ꓣꓳ ꓓꓵꓽ ꓙ ꓛꓲ ꓠꓹ ꓟ ꓐꓱ ꓶ ꓝꓲ ꓓꓴ 20 ꓕꓱ 24 ꓝꓲꓸ ꓐꓰ 2 ꓘꓳ-ꓡꓲ-ꓕꓴ ꓕꓳ ꓶ 11 ꓕꓱ 22 ꓗꓪ ꓐꓰ 27 ꓗꓪ ꓣꓳ ꓔꓯ ꓟꓸ ꓖꓶ ꓡ ꓟ ꓙꓳˍ ꓥ꓿ ꓮ ꓗꓪ ꓣꓳ ꓢꓯꓼ ꓣꓳ ꓓꓳ ꓬꓲ ꓢꓲ ꓡꓯ꓿ ꓝꓲ ꓓꓴ 20 ꓕꓱ 24 ꓝꓲꓸ ꓮ ꓟ ꓕꓲ ꓣꓳ ꓡꓯ ꓥ꓿ ꓮ ꓕꓯ 2 ꓘꓳ-ꓡꓲ-ꓕꓴ ꓕꓳ ꓶ 11 ꓕꓱ ꓖꓳ ꓡꓱ ꓥ ꓟꓲ ꓥꓪ ꓙ ꓖꓴ ꓫꓱꓽ ꓓꓴ ꓡꓰ ꓠꓹ ꓟ ꓐꓰ ꓢꓲ ꓒꓽ ꓬꓰ-ꓢꓴ ꓔꓯ ꓐꓰ ꓥꓪ ꓟꓶˍ ꓟ ꓪꓴ-ꓢ ꓣꓱꓽ ꓛꓰ ꓶꓼ ꓓꓳ ꓫꓱꓹ ꓓꓳ ꓐꓱ ꓶ ꓢꓷꓸ ꓙ ꓟꓳ ꓙˍ ꓟ ꓟꓲꓽ ꓬꓰ ꓓꓳ ꓡꓰ ꓠꓹ ꓟ ꓥꓪ ꓢꓯꓼ ꓟꓬ ꓔꓯ ꓠꓬ ꓥꓪ ꓚꓲ ꓛꓬ ꓐꓱ ꓶ ꓒꓵꓽˍ ꓟ ꓟꓽ ꓙꓬ꓿ 2 ꓘꓳ-ꓡꓲ-ꓕꓴ ꓕꓳ ꓶ 11 ꓕꓱ 22 ꓗꓪ ꓐꓰ 27 ꓧꓪ ꓟꓳ ꓢꓴ ꓮꓽ ꓙꓵ ꓕꓲ ꓡꓰ ꓵ ꓡꓯ꓿ ꓪ ꓜꓲ ꓥꓳ꓿ ꓢꓯꓼ ꓕꓵꓼ ꓶꓽ ꓧꓶˍ ꓟ ꓗꓪ ꓥꓪ ꓪ ꓜꓲ ꓟꓬꓽ ꓡꓳ꓿ ꓐꓱ ꓓꓴꓽ ꓗꓪ ꓐꓱ ꓗꓷˍ ꓟ ꓥꓪ ꓪ ꓜꓲ ꓟꓬꓽ ꓡꓳ꓿ ꓓꓶꓽˍ ꓟ ꓗꓪˍ ꓟꓲ ꓥꓪ ꓪ ꓜꓲ ꓟꓬꓽ ꓡꓳ꓿ ꓫꓵꓻ ꓠ ꓛꓲˍ ꓟꓲ ꓮꓽ ꓟꓬꓹ ꓧꓪꓹ ꓗꓷ ꓡꓳ꓿ ꓬꓴ-ꓓ ꓡ ꓢꓴ ꓡꓰ ꓥꓪ ꓔꓯ ꓢ ꓝꓲ ꓗꓴ ꓕꓶꓻ ꓥꓪ ꓧꓪꓹ ꓓꓶꓽˍ ꓡꓳ꓿ ꓥꓪ ꓔꓯ ꓢꓲ ꓓꓻ ꓡꓰ ꓢ ꓧꓪꓹ ꓓꓶꓽˍ ꓡꓳ꓿ ꓪꓸ ꓛꓲ ꓡꓰ ꓡꓯꓼ ꓐꓬ ꓡꓰˍ ꓟ ꓢ ꓧꓪꓹ ꓠꓯꓸˍ ꓟ ꓬꓲꓻ ꓡꓴꓽ ꓐꓱ ꓘꓪ ꓓꓵꓽ ꓓꓳˍ ꓟ ꓗꓪ ꓙꓲ ꓣꓳ ꓓꓳˍ ꓟꓬ ꓠꓯꓸ ꓬꓲ ꓗꓪ ꓟꓲ ꓙꓲ ꓣꓳˍ ꓟ ꓦꓴ ꓤ ꓢꓴ ꓑꓶꓸ ꓓꓴ ꓙꓲ ꓣꓳˍ ꓟ ꓥ ꓕꓲ ꓫꓵꓽ ꓟ ꓡ ꓞꓳ ꓙꓲ ꓣꓳˍ ꓟ ꓐꓶꓽ ꓞꓳ ꓗꓪ ꓟꓲ ꓙꓲ ꓣꓳˍ ꓟ ꓡꓳ ꓒꓱ ꓗꓪ ꓙꓲ ꓣꓳˍ ꓟ ꓡꓲ ꓛꓲ ꓗꓪ ꓙꓲ ꓣꓳˍ ꓟ ꓬꓲꓻ ꓡꓴꓽ ꓐꓱ ꓗꓪ ꓙꓲ ꓣꓳˍ ꓟ ꓐꓰ ꓟꓽ ꓔꓱꓹˍ ꓟ ꓬꓲꓼ ꓤ ꓠꓬꓲ ꓤ ꓐꓴ ꓗꓳ ꓡꓳ ꓗꓪ ꓙꓲ ꓣꓳˍ ꓟ ꓮꓽ ꓟꓬꓹ ꓗꓷ ꓡꓳ꓿ ꓟꓶꓽˍ ꓟꓲ ꓟꓶ꓾ ꓢꓲꓽˍ ꓟꓲ ꓢꓲ꓾ ꓤˍ ꓟꓲ ꓟꓽ ꓤ꓾ ꓮꓽ ꓟꓬꓹ ꓗꓷ ꓡꓳ꓿ ꓙꓲˍ ꓟ ꓗꓪˍ ꓟꓲ ꓮꓽ ꓓꓳ ꓮꓽ ꓟꓬꓹ ꓧꓪꓹ ꓗꓷ ꓡꓳ꓿ ꓕꓱ ꓟꓬ ꓟ ꓗꓪ ꓠꓬꓲ ꓠꓹ ꓠꓬꓲ ꓕꓯ ꓝꓲ ꓓꓴ ꓒꓳ-ꓡꓳ ꓶꓼ ꓓꓳ ꓫꓱꓹ ꓓꓳ ꓟꓲꓽ ꓗꓪ ꓬꓲ ꓢꓯꓼ ꓕꓵꓼˍ ꓟ꓿ ꓮ ꓡ ꓶꓼ ꓓꓳ ꓫꓱꓹ ꓓꓳ ꓟꓲꓽ ꓔꓶ ꓙꓱꓽ ꓕꓱ ꓟ ꓠꓲ ꓮꓸ ꓟꓬ ꓛꓲ ꓒꓵꓽˍ ꓥ ꓐꓯˍ ꓟ ꓒꓳ-ꓡꓳ ꓡꓰ ꓬꓲ ꓚꓲ ꓛꓬ ꓗꓳ ꓓꓱ ꓔꓯ ꓔꓯꓺ ꓢꓲ ꓬꓲ ꓗꓳ ꓡ ꓟ ꓔꓳꓹ ꓜꓳꓽ ꓗꓷ ꓟ ꓫꓵꓽ ꓪꓴ ꓔꓯ ꓕꓱ ꓡꓱ ꓣꓳ ꓔꓯ ꓢꓯꓼ ꓖꓶ ꓩꓴ ꓡ ꓥ꓿ ꓮ ꓡꓲ ꓠꓬꓲ ꓥꓪ ꓚꓲ ꓛꓬ ꓔꓯ ꓠꓲ ꓥꓪ ꓗꓳ ꓓꓱ ꓕꓱ ꓟ ꓔꓯ ꓠꓲ ꓮꓽ ꓗꓶꓸ ꓒꓵꓽ ꓡꓳꓹ ꓬꓰˍ ꓟ ꓠꓲ ꓟꓽ ꓚ꓿ ꓶꓼ ꓓꓳ ꓫꓱꓹ ꓓꓳ ꓥꓪ ꓚ ꓟ ꓔꓶ ꓙꓱꓽ ꓕꓱ ꓟ ꓠꓲ ꓠꓻ ꓐ ꓕꓲ ꓕꓱ ꓡꓱ ꓐꓯ ꓔꓬ ꓥ꓿ ꓮ ꓡꓲ ꓠꓬꓲ ꓬꓲ ꓚꓲ ꓛꓬ ꓗꓳ ꓓꓱ ꓗꓪ ꓫꓸ ꓙꓵ ꓟꓶꓽ ꓙꓲˍ ꓟ ꓔꓳꓹ ꓜꓳꓽˍ ꓟ ꓠꓲ ꓕꓲ ꓧꓪꓹ ꓡꓰ ꓕꓲ ꓧꓪꓹ ꓕꓲ ꓫꓵꓽ ꓡꓰ ꓕꓲ ꓫꓵꓽ ꓟꓲ ꓔꓯ ꓗꓪ ꓘꓳ-ꓡꓲ-ꓕꓴ ꓘꓴ ꓜꓲ ꓗꓪ ꓠꓬꓲꓽ ꓧꓪꓹ ꓕꓲ ꓧꓪꓹ ꓐꓯ ꓖꓶˍ ꓟ ꓗꓪ ꓕꓱ ꓡꓱ ꓮꓸ ꓔꓲ ꓕꓱ ꓡꓱ ꓐꓯ ꓟꓸ ꓖꓶ ꓡ ꓥ꓿ ꓥꓪ ꓠꓽ ꓬꓲ-ꓢꓷ-ꓡꓰ ꓡ ꓞꓳ ꓚꓲ ꓥꓳ꓾ ꓦꓲ-ꓐꓬꓱ ꓡ ꓞꓳ ꓚꓲ ꓥ꓿ ꓖꓳ ꓡꓱ ꓥ ꓟꓲ ꓙꓲ-ꓢꓴ ꓶꓼ ꓓꓳ ꓫꓱꓹ ꓓꓳ ꓕꓱ ꓟ ꓑꓶꓸ ꓓꓴ ꓥꓪ ꓕꓱ ꓡꓱ ꓢꓯꓼ ꓕꓵꓼˍ ꓥꓳ꓿ ꓬꓴ-ꓓ ꓡ ꓞꓳ ꓙꓲ ꓚꓱꓹ ꓥ ꓠꓬ ꓬꓲ ꓪꓴꓸ ꓟ ꓬꓴ-ꓓ ꓡ ꓞꓳ ꓬꓴ-ꓓ ꓞꓳ ꓙꓲ ꓚꓱꓹ ꓗꓪ ꓠꓲ ꓥ ꓠꓲ ꓪꓴꓸ ꓗꓪ ꓠꓲ ꓦꓲ ꓠꓬꓲˍ ꓟ ꓗꓪ ꓠꓲ ꓟꓽ ꓥ ꓮ ꓟꓶ ꓠꓽ ꓠꓲ ꓙꓲ-ꓢꓴ ꓶꓼ ꓓꓳ ꓫꓱꓹ ꓓꓳ ꓕꓱ ꓕꓲ ꓑꓶꓸ ꓗꓪ ꓢꓲ ꓥ ꓕꓲ ꓐꓯ ꓫꓵꓽ ꓥ꓿ ꓮ ꓡꓲ ꓟꓯꓸ ꓠꓬ ꓬꓴ-ꓓ ꓡ ꓞꓳ ꓙꓲ ꓚꓱꓹ ꓬꓴ-ꓓ ꓞꓳ ꓙꓲ ꓚꓱꓹ ꓟ ꓔꓯ ꓠꓲ ꓬꓲ ꓪꓽ ꓬꓸ ꓗꓷ ꓠꓲꓹ ꓡꓱ ꓗꓷ ꓢꓲ ꓠꓲ ꓬꓰ-ꓢꓴ ꓠꓲ ꓘꓴ ꓠ ꓗꓷ ꓓꓴ ꓟ ꓟꓲ ꓠꓬꓲ ꓪ ꓫꓵꓻ ꓡꓰ ꓮꓽ ꓟꓵ ꓔ ꓟ ꓢꓶ ꓟꓬꓱ ꓓꓳꓽ ꓗꓪ ꓖꓰ ꓓꓴ ꓬꓰ ꓕꓯ ꓡꓳ ꓒꓱ ꓗꓪ ꓙꓰ ꓕꓯ ꓬꓲ ꓔꓯ ꓣꓳ ꓟꓶ ꓡꓰ ꓓꓴ ꓟ ꓬꓰ-ꓢꓴ ꓠꓲ ꓘꓴ ꓟꓶ ꓡꓰ ꓓꓴ ꓟ ꓮ ꓟ ꓗꓪ ꓐꓰ ꓬꓲ ꓒꓳꓹ ꓡ ꓢꓲ ꓶꓼ ꓓꓳ ꓫꓱꓹ ꓓꓳ ꓐꓱ ꓶ ꓢꓯꓸ ꓔꓬ ꓕꓯ ꓮꓽ ꓗꓶꓸ ꓕꓱ ꓡꓰ ꓥ ꓓꓶꓽ ꓓꓴ ꓟ ꓠꓬ ꓧꓪꓹ ꓗꓷ ꓡꓰ ꓐꓯ ꓓꓶꓽ ꓓꓴ ꓟ ꓡꓰ ꓥꓪꓽ ꓧꓪꓹ ꓛꓲ ꓓꓶꓽ ꓟꓶ ꓡꓰ ꓐꓯ ꓥ꓿ ꓣꓳ ꓕꓲ ꓜꓴꓻ ꓟ ꓠꓽ ꓕꓲ ꓧꓪꓹ ꓟꓽ ꓓꓶꓽ ꓟꓶ ꓢꓲ ꓟ ꓮ ꓟꓸ ꓒ ꓬꓲ ꓔꓬ ꓕꓲ ꓧꓪꓹ ꓕꓲ ꓕꓷꓹ ꓓꓶꓽ ꓟꓽ ꓟꓶ ꓢꓲ ꓦ ꓡꓱ ꓔꓬ ꓕꓲ ꓕꓷꓹ ꓓꓶꓽ ꓟꓽ ꓟꓶ꓿ ꓒꓳ-ꓡꓳ ꓠꓬ ꓥꓪꓽ ꓧꓪꓹ ꓐꓱ ꓥ꓿ 39 ꓕꓲ ꓪꓽ ꓥꓪꓽ ꓧꓪꓹ ꓐꓯ ꓕꓯ ꓮ ꓠꓯ 39 ꓕꓲ ꓪꓽ ꓥꓪꓽ ꓧꓪꓹ ꓓꓶꓽ ꓟꓶ ꓡꓰ ꓐꓱ ꓕꓲ ꓬꓰ-ꓢꓴ ꓶꓼ ꓓꓳ ꓫꓱꓹ ꓓꓳ ꓑꓶꓸ ꓓꓴ ꓬꓲ ꓪꓽ ꓠꓲ 39 ꓕꓷꓹ ꓓꓶꓽ ꓠꓴ ꓟ ꓠꓽ ꓠꓲ ꓮ ꓡꓲ ꓓꓶꓽ ꓙ ꓟꓶ ꓕꓱ ꓳ' ꓟꓶ 13 ꓕꓷꓹ ꓓꓶꓽ ꓙ ꓥ ꓬꓲ ꓪꓽ ꓬꓲ ꓡꓲ ꓔꓯ ꓳ' ꓟꓶ ꓪ ꓗꓳ 13 ꓕꓷꓹ ꓓꓶꓽ ꓝꓮꓲ ꓟꓬꓽ ꓓꓻ ꓓꓴ ꓟ 26 ꓕꓷꓹ ꓟ ꓔꓯ ꓗꓸ ꓠꓯ ꓓꓶꓽ ꓙ ꓮ ꓕꓯ 40 ꓕꓷꓹ ꓓꓶꓽ ꓠꓹ ꓟ ꓬꓲ ꓡꓲ ꓥ ꓟꓲ ꓮ ꓡꓲ ꓐꓯ ꓱ' ꓙꓬ ꓜꓲ ꓥꓳ ꓱ' ꓕꓶꓸ ꓡꓰ ꓥꓳ ꓐꓯ ꓗꓷ ꓮ ꓡꓲ ꓥ ꓟꓽ ꓞꓳꓹ ꓡꓰ ꓠ ꓐꓯ ꓢꓲ 39 ꓕꓷꓹ ꓪ ꓓꓶꓽ ꓠꓹ ꓣꓱ 40 ꓕꓷꓹ ꓓꓶꓽ ꓣꓱ ꓡꓲ ꓙꓳ ꓣꓱ ꓮ ꓠꓬꓲ ꓛꓲ ꓫꓸ ꓙꓵ ꓥ ꓖꓪ ꓗ ꓗꓪ ꓗ ꓠꓯ ꓓꓶꓽ ꓠꓲ ꓑꓳ ꓤ ꓑꓳ ꓳ' ꓟꓶ ꓓꓶꓽ ꓠꓲ ꓑꓳ ꓤ ꓑꓳ ꓙꓲ-ꓢꓴ ꓶꓼ ꓓꓳ ꓫꓱꓹ ꓓꓳ ꓑꓶꓸ ꓓꓴ ꓒꓳ-ꓡꓳ ꓠꓬ ꓧꓪ ꓗꓴꓸ ꓓꓵ ꓕꓱ ꓟ ꓕꓯꓽ ꓢꓲ ꓟ ꓠꓲ ꓙꓲ-ꓢꓴ ꓶꓼ ꓓꓳ ꓫꓱꓹ ꓓꓳ ꓕꓱ ꓟ ꓠꓲ ꓪꓴꓽ ꓓꓲ ꓡꓰ ꓟ ꓥ ꓐꓯ ꓢꓲ ꓬꓲ ꓠꓬ ꓣꓳ ꓐꓱ ꓶ ꓔꓯ ꓢꓳ ꓓꓴ ꓔꓶ ꓙꓱ ꓕꓱ ꓡꓱ ꓬꓲ ꓦ ꓫꓵ ꓣꓳ ꓔꓯ ꓕꓱ ꓡꓱ ꓟꓸ ꓖꓶ ꓔ ꓫꓵ ꓥ ꓪ꓿ ꓖꓳ ꓟ ꓑꓶꓸ ꓓꓴ ꓠꓬꓲꓸ ꓠꓬꓲ ꓙꓲ-ꓢꓴ ꓬꓰ-ꓢꓴ ꓫꓵꓻ ꓗꓪ ꓐꓰ ꓢꓯꓸ ꓬꓲꓼ ꓡ ꓟ ꓶꓼ ꓓꓳ ꓫꓱꓹ ꓓꓳ ꓥ ꓠꓬ ꓞꓳ ꓦ ꓚꓲꓸ ꓟ ꓓꓳ ꓥ ꓠꓬ ꓙꓲ ꓠꓲꓹ ꓗꓪ ꓐꓰ ꓙꓲ ꓫꓬꓹ ꓗꓪ ꓐꓰ ꓙꓲ ꓫꓬꓹ ꓟ ꓚꓬꓸ ꓟꓶˍ ꓟ ꓕꓱ ꓕꓲ ꓚꓱꓹ ꓮꓽ ꓘꓶꓸ ꓪꓴꓽ ꓓꓰˍ ꓟ ꓥ ꓪꓳ ꓐꓯ ꓫꓵ ꓥ꓿ ꓖꓳ ꓟ ꓑꓶꓸ ꓓꓴ ꓔꓯ ꓗꓪ ꓝꓲ ꓓꓴ ꓒꓳ-ꓡꓳ ꓡꓰ ꓐꓰ ꓣꓳ ꓠꓬ ꓶꓼ ꓓꓳ ꓫꓱꓹ ꓓꓳ ꓐꓱ ꓶ ꓔꓲ ꓖꓶ ꓐ ꓡ ꓢꓴ ꓠꓬ ꓠꓴ ꓜꓲ ꓦꓬꓼ ꓠꓬꓲ ꓬꓲ ꓬꓲ ꓢꓶ ꓙꓳˍ ꓟ ꓜꓶ ꓔꓲ ꓖꓶ ꓐ ꓡ ꓠꓹ ꓟ ꓥ ꓪ ꓕꓱ ꓡꓱ ꓐꓯ ꓫꓬ ꓠꓯ꓿ ꓖꓳ ꓡꓱ ꓠꓬꓲ ꓣꓳ ꓘꓳ ꓣꓴ ꓟꓶˍ ꓟ ꓶꓼ ꓓꓳ ꓫꓱꓹ ꓓꓳ ꓠꓯꓸꓼ ꓗꓪ ꓐ ꓡ ꓟ ꓕꓲ ꓔꓱꓹ ꓗꓪ ꓕꓲ ꓢꓯꓼ ꓕꓲ ꓠꓲꓹ ꓟ ꓕꓲ ꓗꓳꓸ ꓓꓵ ꓠꓴ ꓜꓶꓻ ꓦꓬꓼ ꓠꓬꓲ ꓗꓪ ꓠꓴ ꓔꓲ ꓖꓶ ꓐ ꓡ ꓟ ꓗꓪ ꓢꓯꓼ ꓕꓵꓼ ꓪ ꓡꓰ ꓝꓲ ꓕꓱ ꓟ ꓠꓬ ꓶꓼ ꓙꓳˍ ꓟ ꓟꓲꓽ ꓐꓬꓱꓼ ꓘꓶꓽ ꓕꓲ ꓟ ꓥꓳ ꓕꓱ ꓐꓯ ꓫꓵ ꓥ꓿ ꓮ ꓟꓶ ꓠꓬ ꓔꓶ ꓙꓱꓽ ꓢ ꓟ ꓕꓲ ꓟ ꓥ꓿ ꓮ ꓐꓶ ꓕꓲ ꓘꓶ ꓠꓯ ꓓꓯ ꓥ ꓟꓶ ꓠꓬ ꓔꓶ ꓙꓱꓽ ꓢ ꓟ ꓕꓲ ꓟ ꓠꓬ ꓪꓴꓸ ꓕꓲ ꓕꓱ ꓟ ꓙꓲ-ꓢꓴ ꓢꓲ ꓤ ꓐꓴ ꓐꓱ ꓶ ꓔꓶ ꓙꓱꓽ ꓢ ꓟ ꓕꓲ ꓟ ꓠꓽ ꓣꓳ ꓪꓴꓸ ꓕꓲ ꓕꓱ ꓟ ꓕꓲ ꓕꓲ ꓟ ꓟ ꓥꓳ꓿ ꓮ ꓡꓲ ꓠꓬꓲ ꓪꓴꓸ ꓕꓲ ꓕꓱ ꓟ ꓥ ꓪꓴ-ꓫꓲ ꓕꓲ ꓟ ꓕꓲ ꓟ ꓠꓯꓸ ꓟꓳ ꓥ꓿ ꓙꓲ-ꓢꓴ ꓢꓲ ꓤ ꓐꓴ ꓔꓶ ꓙꓱꓽ ꓠꓬ ꓕꓲ ꓟ ꓥꓳ꓾ ꓕꓲ ꓟ ꓟꓲ ꓕꓲ ꓟ ꓥꓳ ꓥ꓿ ꓮ ꓡꓲ ꓙꓲ-ꓢꓴ ꓢꓲ ꓤ ꓪꓴꓸ ꓕꓲ ꓕꓱ ꓟ ꓔꓶ ꓙꓱꓽ ꓠꓯꓸꓼ ꓗꓪ ꓠꓽ ꓠꓲ ꓮꓽ ꓟꓬꓹ ꓫꓵꓽ ꓙꓳˍ ꓥ꓿ ꓮ ꓟ ꓕꓲ ꓟ ꓗꓸ ꓠꓯꓸ ꓕꓲ ꓟ ꓥꓪ ꓕꓱ ꓡꓱ ꓐꓯ ꓠꓲꓹ ꓫꓵˍ ꓥ꓿ ꓪꓴꓸ ꓕꓲ ꓕꓱ ꓟ ꓠꓯꓸꓼ ꓗꓪ ꓣꓳ ꓔꓶ ꓙꓱꓽ ꓕꓲ ꓕꓲ ꓟ ꓠꓯꓸꓼ ꓗꓪ ꓠꓬ ꓮꓽ ꓟꓬꓹ ꓟ ꓚꓬꓼ ꓞꓹ ꓥ꓿ ꓖꓳ ꓡꓱ ꓠꓬꓲ ꓪꓴ-ꓢ ꓔꓯ ꓪꓴꓸ ꓕꓲ ꓕꓱ ꓟ ꓕꓱ ꓟ ꓠꓯꓸꓼ ꓗꓪ ꓠꓬꓲ ꓠꓽ ꓠꓬꓲ ꓕꓯ ꓠꓬꓲ ꓪꓴ-ꓢ ꓠꓽ ꓠꓲ ꓬꓲ ꓒꓬꓱꓽˍ ꓐꓰ ꓐꓬꓱꓽ ꓔꓯ ꓔꓯꓺ ꓔ ꓟ ꓞꓳ ꓤ ꓕꓲ ꓕꓲ ꓫꓵꓽ ꓟ ꓔꓯ ꓠꓲ ꓮ ꓡꓲ ꓥ꓾ ꓪꓴꓸ ꓓꓵ ꓕꓱꓼˍ ꓟ ꓬꓲ ꓔꓯ ꓪꓴꓸ ꓓꓵ ꓕꓱꓼˍ ꓟ ꓕꓱ ꓟ ꓠꓽ ꓠꓲ ꓮꓽ ꓘꓶꓸ ꓣꓳꓸ ꓚꓰꓽˍ ꓟ ꓢꓪ ꓔ ꓐꓷ ꓐꓱ ꓫꓵꓽ ꓥ꓿ ꓖꓳ ꓡꓱ ꓠꓬꓲ ꓕꓱ ꓗꓪ ꓠꓽ ꓟꓳ ꓪ ꓥ ꓬꓲ ꓪꓴꓸ ꓕꓲ ꓟ ꓔꓱꓹ ꓠꓲꓹ ꓡꓰ ꓪꓴꓸ ꓓꓵ ꓕꓱꓼ ꓠꓹ ꓟ ꓟꓽ ꓐꓳ ꓠꓬꓲ ꓟ ꓥ꓿ ꓣꓳ ꓔꓯ ꓬꓲ ꓔꓶ ꓙꓱꓽ ꓕꓱ ꓟ ꓠꓯꓸꓼ ꓗꓪ ꓪꓴꓸ ꓓꓵ ꓕꓱꓼˍ ꓟ ꓗꓪ ꓣꓳ ꓔꓯ ꓔꓶ ꓙꓱꓽ ꓕꓱ ꓟ ꓠꓲ ꓬꓲ ꓪꓴꓸ ꓕꓲ ꓟ ꓟ ꓠꓲ ꓔꓱꓹ ꓠꓲꓹ ꓡꓰ ꓪꓴꓸ ꓓꓵ ꓕꓱꓼ ꓠꓹ ꓟ ꓪꓴ-ꓢ ꓬꓲ ꓠꓲꓹ ꓟ ꓔꓯ ꓠꓲꓹ ꓒꓴ ꓡꓰ ꓝꓲ ꓠꓹ ꓟ ꓥ ꓠꓬ ꓪꓴ-ꓢ ꓮ ꓡꓲ ꓥ ꓬꓲ ꓠꓲꓹ ꓟ ꓔꓯ ꓣꓳ ꓕꓱ ꓡꓱ ꓕꓲ ꓡꓰ ꓠꓹ ꓟ ꓣꓳ ꓚꓲ ꓛꓬ ꓜꓲꓻ ꓦꓬꓼ ꓠꓬꓲ ꓗꓪ ꓣꓳ ꓔꓯ ꓔꓬ ꓝꓲˍ ꓟ ꓬꓲ ꓔꓶ ꓙꓱꓽ ꓠꓯꓸꓼ ꓗꓪ ꓔꓱꓹ ꓠꓲꓹ ꓗꓪ ꓐꓰ ꓬꓲ ꓔꓯ ꓕꓲ ꓡꓰ ꓠꓹ ꓟ ꓔꓱꓹ ꓠꓲꓹ ꓗꓪ ꓐꓰ ꓣꓳ ꓠꓬ ꓬꓲ ꓠꓲꓹ ꓟ ꓔꓯ ꓧꓳꓹ ꓡꓰ ꓠꓹ ꓟ ꓕꓱ ꓟ ꓠꓲ ꓪꓴ-ꓢ ꓣꓳ ꓔꓯ ꓪꓴꓸ ꓓꓵ ꓕꓱꓼˍ ꓟ ꓗꓪ ꓣꓳ ꓔꓯ ꓕꓲ ꓡꓰ ꓗꓷ ꓔ ꓟ ꓥ꓿ ꓖꓳ ꓡꓱ ꓠꓬꓲ ꓪꓴ-ꓢ ꓬꓲ ꓠꓲꓹ ꓡꓶꓽ ꓠꓬꓲ ꓓꓳ ꓙꓰ ꓕꓳ ꓶ ꓗꓪ ꓟꓳꓻˍ ꓟ ꓗꓪ ꓣꓳ ꓔꓯ ꓐꓯ ꓖꓶ ꓡ ꓥ꓿ ꓓꓳ ꓙꓰ ꓕꓳ ꓶ ꓗꓪ ꓵ ꓠꓬꓲ ꓡꓯ ꓥ ꓠꓬꓲꓽ ꓟ ꓓꓳ ꓙꓰ ꓕꓳ ꓶ 20 ꓕꓱ 35 ꓝꓲ ꓐꓰ 34 ꓕꓱ 14 ꓝꓲ ꓕꓱ ꓠꓬꓲꓽ ꓗ ꓗꓪ ꓵ ꓓꓳ ꓥꓳ ꓐꓱ ꓫꓬꓼ ꓠꓯ 3 ꓝꓲ ꓗꓪ ꓐꓰ 5 ꓝꓲ꓿ ꓥꓪ ꓠꓬꓲ ꓥꓪ ꓟꓽ ꓥ ꓟ ꓠꓱꓸ ꓐꓯ ꓢꓲ ꓙꓳ ꓟꓽ ꓓ꓿ ꓟꓴꓽ ꓗꓪ ꓐꓰ ꓟꓲ ꓠꓯ ꓐꓰ ꓟꓲ ꓠꓯ ꓠꓯꓸ ꓗꓪ ꓐꓰ ꓬꓲꓻ ꓙꓬ ꓗꓪ ꓙꓳˍ ꓡꓳ ꓫꓵꓽ ꓔꓯ ꓢꓲ ꓠꓴ ꓪꓽ ꓐꓱ ꓶ ꓢꓲ ꓐꓬꓱꓽ ꓠꓲꓹ ꓟꓽ ꓓ꓿ ꓖꓳ ꓡꓱ ꓫꓵꓽ ꓢꓲ ꓔꓯ ꓗꓴꓸ ꓓꓵ ꓕꓱ ꓟꓽ ꓓ꓿ ꓣꓱꓽ ꓟꓲ ꓟꓲꓽ ꓙ ꓟꓽ ꓓ꓿ ꓠꓴ ꓪꓽ ꓬꓲ ꓗꓪ ꓥ ꓠꓽ ꓢꓲ ꓒꓴ ꓟ ꓪꓴ-ꓢ ꓥ ꓠꓬꓲ ꓥꓪ ꓔꓯ ꓠꓬꓲ ꓢꓲ ꓬꓲ ꓔꓯ ꓠꓬ ꓬꓲ ꓤ ꓡꓯꓹ ꓤ ꓢ ꓡꓲ ꓗꓷ ꓗꓪ ꓛꓲ ꓪꓽ ꓛꓲ ꓗꓷ ꓥꓳ꓿ ꓪꓴ-ꓢ ꓠꓲ ꓮꓽ ꓠꓱ ꓬꓲ-ꓢꓷ-ꓡꓰ ꓔꓯ ꓪꓴꓽ ꓐꓯ ꓘꓶ ꓡꓯꓼ ꓙꓱ ꓕꓲ ꓠꓬꓲ ꓗꓪ ꓙꓳ ꓪꓴ-ꓢ ꓬꓲ ꓠꓲꓹ ꓒꓴˍ ꓟ ꓬꓲ ꓠꓲꓹ ꓡꓶꓽ ꓟ ꓠꓽ ꓠꓲ ꓔꓯ ꓗꓪ ꓐꓯ ꓓꓳ ꓡ ꓠꓴ ꓟ ꓠꓽ ꓠꓲ ꓬꓲ ꓔꓯ ꓓꓰꓽ ꓪꓴꓸ ꓕꓲ ꓕꓱ ꓠ ꓔ ꓥ꓿ ꓠꓲꓽ ꓤ ꓢꓲ ꓤ ꓠꓲꓽ ꓐꓬꓱꓽ ꓢꓲ ꓐꓬꓱꓽ ꓐꓯ ꓢꓲ ꓜꓰꓽ ꓢꓲ ꓠꓲ ꓬꓲ ꓔꓯ ꓪꓴꓸ ꓕꓲ ꓕꓱ ꓟꓲ ꓠꓯ ꓗꓪ ꓙꓳˍ ꓡꓳ ꓫꓵꓽ ꓔꓯ ꓜꓰꓽ ꓢꓲ ꓪꓴꓸ ꓕꓲ ꓕꓱ ꓥ ꓠꓬ ꓬꓲꓻ ꓙꓬ ꓘꓴꓽ ꓗꓪ ꓬꓲꓻ ꓡꓴꓽ ꓐꓱ ꓗꓪ ꓙꓳ ꓫꓵꓽ ꓔꓯ ꓜꓰꓽ ꓢꓲ ꓠꓲ ꓪꓴꓸ ꓕꓲ ꓕꓱ ꓠꓹ ꓟ ꓠꓲ ꓫꓬꓹ ꓟꓽ ꓓ ꓐꓯ ꓠꓴ ꓟ ꓠꓲ ꓕꓱ ꓟ ꓠꓲ ꓪꓴ-ꓢ ꓟꓽ ꓗꓹ ꓛꓲ ꓓꓴ ꓟ ꓠꓲ ꓮ ꓡꓲ ꓬꓲ ꓐꓬꓱꓽ ꓡ ꓫꓬꓹ ꓢꓲ ꓠꓲ ꓪꓴꓸ ꓕꓲ ꓕꓱ ꓓꓴ ꓟ ꓕꓱ ꓟ ꓔꓯ ꓠꓲ ꓟꓽ ꓗꓹ ꓛꓲ ꓐ ꓥ꓿ ꓮ ꓡꓲ ꓠꓬꓲ ꓕꓱ ꓗꓪ ꓣꓳ ꓔꓯ ꓔꓱꓹ ꓠꓲꓹ ꓡꓰ ꓪꓴꓸ ꓕꓲ ꓕꓱ ꓢꓴ ꓔꓯ ꓠꓲ ꓕꓱ ꓗꓪ ꓠꓲꓽ ꓐꓬꓱꓽ ꓢꓲ ꓐꓬꓱꓽ ꓔꓯ ꓪꓴꓸ ꓕꓲ ꓕꓱ ꓟ ꓕꓱ ꓟ ꓔꓯ ꓠꓲ ꓔꓱꓹ ꓠꓲꓹ ꓡꓰ ꓪꓴꓸ ꓕꓲ ꓕꓱ ꓡꓳ ꓟꓽ ꓐꓯ ꓥ꓿ ꓪꓴ-ꓢ ꓬꓲ ꓔꓯ ꓡꓰ ꓪꓴ-ꓢ ꓬꓲ ꓚꓲ ꓛꓬ ꓔꓯ ꓡꓰ ꓪꓴ-ꓢ ꓬꓲ ꓕꓲ ꓣꓳ ꓔꓯ ꓡꓰ ꓔꓱꓹ ꓔꓱꓹ ꓟꓲ ꓠꓲ ꓕꓱ ꓡꓰ ꓪꓴꓸ ꓕꓲ ꓕꓱ ꓟ ꓕꓱ ꓟ ꓔꓯ ꓠꓲ ꓔꓱꓹ ꓠꓲꓹ ꓡꓰ ꓪꓴꓸ ꓕꓲ ꓕꓱ ꓟ ꓪꓴ-ꓢ ꓬꓲ ꓔꓶ ꓙꓱꓽ ꓕꓲ ꓟ ꓟ ꓠꓲ ꓣꓳ ꓔꓯ ꓖꓶ ꓔ ꓟ ꓠꓲ ꓠꓬꓲ ꓟꓲ ꓬꓲ ꓤ ꓔꓲ ꓬꓰ-ꓢꓴ ꓗꓪ ꓐꓰ ꓣꓳ ꓔꓯ ꓝꓮꓲ ꓕꓲ ꓧꓪꓹ ꓘꓳ ꓣꓴ ꓟꓶˍ ꓟ ꓙꓲ-ꓢꓴ ꓢꓲ ꓤ ꓐꓴ ꓐꓰ ꓥ ꓟꓲ ꓮꓽ ꓗꓶꓸ ꓕꓲ ꓟ ꓙꓲˍ ꓟ ꓕꓲ ꓟ ꓣꓳ ꓔꓯ ꓕꓲ ꓡꓰ ꓡꓳ ꓟꓳ ꓡꓰ ꓡꓲ ꓝꓲˍ ꓥ ꓐꓯ ꓠꓴ ꓟ ꓕꓲ ꓗꓪ ꓕꓱ ꓡꓱ ꓙꓳˍ꓿ ꓮ ꓡꓲ ꓟꓯꓸ ꓠꓬ ꓠꓱꓸ ꓐꓯꓼ ꓢꓲ ꓔꓯ ꓠꓲ ꓠꓴ ꓪꓽ ꓪꓴꓸ ꓓꓵ ꓕꓱ ꓟ ꓓ꓾ ꓠꓱꓸ ꓐꓯꓼ ꓪꓴ-ꓢ ꓚꓰꓼ ꓢꓲ ꓠꓲ ꓪꓴꓸ ꓓꓵ ꓕꓱ ꓟ ꓓ ꓐꓯ ꓕꓲ ꓘꓶꓽ ꓟ ꓠꓲ ꓪꓴ-ꓢ ꓠꓬ ꓠꓱꓸ ꓬꓲ ꓚꓰ ꓕꓲ ꓠꓬꓲ ꓗꓪ ꓐꓰ ꓕꓱ ꓡꓱ ꓥꓳ꓿ ꓠꓬꓲꓸ ꓟꓲ ꓣꓱꓽ ꓛꓰ ꓦꓬꓼ ꓠꓬꓲ ꓗꓪ ꓟ ꓥ ꓟꓲ ꓠꓲꓹ ꓕꓱ ꓡꓱ ꓥꓳ꓿ ꓠꓱꓸ ꓐꓯꓼ ꓢꓲ ꓔꓯ ꓪꓴꓸ ꓓꓵ ꓕꓱ ꓠꓹ ꓟ ꓙꓲ ꓪꓽ ꓘꓴꓷꓼ ꓬꓰ ꓟ ꓠꓲ ꓣꓳ ꓔꓯ ꓔꓶ ꓟꓽ ꓙꓳˍ ꓟ ꓖꓳ ꓡꓱ ꓥ ꓟꓲ ꓣꓳ ꓟꓲ ꓠꓯ ꓡ ꓞꓳ ꓔꓯ ꓡꓳꓸ ꓠꓬꓲ ꓕꓯ ꓐꓯ ꓖꓴ ꓟꓽ ꓓꓳ ꓥ꓿ ꓝꓲ ꓓꓴ ꓕꓳ ꓶ ꓗꓪ ꓡꓰ ꓐꓯˍ꓾ ꓝꓲ ꓓꓴ ꓕꓳ ꓶ ꓗꓪ ꓠꓲ ꓐꓯ ꓓꓴ ꓟ ꓠꓲ ꓐꓶꓽ ꓞꓳ ꓥ ꓕ ꓑꓳꓸ ꓔꓯ ꓠꓬ ꓚꓲ ꓛꓬ ꓠꓲꓹ ꓫꓵˍ ꓟ ꓔꓯ ꓪꓴꓸ ꓓꓵ ꓕꓱ ꓠꓹ ꓟ꓾ ꓚꓲ ꓛꓬ ꓠꓲꓹ ꓫꓵˍ ꓟ ꓔꓯ ꓣꓱꓽ ꓙ ꓠꓹ ꓟ ꓩꓴ ꓔ ꓥ ꓐꓯ ꓕꓽ ꓠꓲ ꓬꓰ-ꓢꓴ ꓟꓲ ꓠꓯ ꓗꓪ ꓛꓲ ꓡ ꓟ ꓖꓳ ꓕꓲ ꓠꓬꓲ ꓗꓪ ꓛꓲ ꓠꓲ ꓖꓳ ꓕꓲ ꓟ ꓟ ꓥꓳ꓿ ꓝꓲ ꓓꓴ ꓕꓳ ꓶ 14 ꓕꓱ ꓗꓪ ꓐꓯ ꓠꓬ ꓓꓴ ꓟ ꓐꓶꓽ ꓞꓳ ꓮꓽ ꓙꓵ ꓔꓯ ꓠꓲ ꓩꓴ ꓔ ꓥ ꓐꓯ ꓓꓴ ꓟ ꓮ ꓡꓲ ꓠꓲꓹ ꓫꓵ ꓖꓳ ꓫꓵꓽ ꓔꓯ ꓪꓴ-ꓢ ꓗꓴ ꓣꓳ ꓓꓵ ꓕꓱ ꓝꓲ ꓠꓴ ꓟ ꓖꓳ ꓡꓱ ꓥ ꓟꓲ ꓖꓳ ꓕꓲ ꓠꓬꓲ ꓖꓶ ꓐꓯ ꓗꓷ ꓥ ꓝꓳ ꓔꓳ ꓞꓲ ꓫꓵꓽ ꓕꓱ ꓢ ꓞꓲ ꓮ ꓟꓶ ꓠꓬ ꓡꓰ ꓗꓪ ꓟꓲ ꓓꓵꓽ ꓙ ꓒꓳꓹ ꓬꓲ ꓡ ꓠꓹ ꓟ ꓕꓱ ꓪ ꓐꓯˍ ꓟ ꓠꓲ ꓶꓼ ꓓꓳ ꓫꓱꓹ ꓓꓳ ꓕꓱ ꓟ ꓔꓯ ꓐꓯ ꓠꓬꓲ ꓮ ꓗꓪ ꓙꓳ ꓠꓲ ꓐꓶꓽ ꓞꓳ ꓥ ꓟꓲ ꓬꓴ-ꓓ ꓡ ꓞꓳ ꓥ ꓟꓲ ꓠꓱꓸ ꓐꓯꓼ ꓠꓱꓸ ꓙꓰ ꓔꓯ ꓪꓴꓸ ꓓꓵ ꓕꓱ ꓠꓹ ꓟ ꓙꓵꓽ ꓪ ꓟ ꓠꓽ ꓙꓵꓽ ꓡꓱꓸ ꓮ ꓡꓲ ꓥ ꓠꓽ ꓩꓴ ꓗꓷ ꓬꓴ ꓔꓲꓸ ꓩꓴ ꓗꓷ ꓙꓲ-ꓢꓴ ꓬꓰ-ꓢꓴ ꓬꓰ ꓗꓷ ꓟ ꓶꓼ ꓓꓳ ꓫꓱꓹ ꓓꓳ ꓕꓱ ꓟ ꓗꓪ ꓐꓰ ꓓꓵꓽ ꓙ ꓒꓳꓹ ꓬꓲꓼ ꓡ ꓢꓲ ꓔꓱꓹ ꓠꓲꓹ ꓡꓰ ꓬꓲ ꓪꓽ ꓧꓪ ꓬꓲ ꓕꓲ ꓣꓳ ꓔꓯ ꓡꓰ ꓪꓴꓸ ꓓꓵ ꓕꓱ ꓠꓹ ꓟ ꓙꓵꓽ ꓪ ꓕꓯ ꓟ ꓠꓲ ꓣꓱꓽ ꓔꓯ ꓕꓱ ꓡꓱ ꓖꓶ ꓩꓴ ꓡ ꓫꓵꓽ ꓟ ꓮ ꓟ ꓑꓶꓸ ꓓꓴ ꓠꓲ ꓕꓱ ꓗꓪ ꓠꓬꓲ ꓠꓹ ꓠꓬꓲ ꓕꓯ ꓪꓴ-ꓢ ꓠꓲ ꓮꓽ ꓠꓱ ꓠꓱ ꓕꓯ ꓡꓰ ꓮ ꓡꓲ ꓥ ꓬꓲ ꓔꓯ ꓟꓲ ꓓꓳꓽ ꓶ ꓡ ꓠꓹ ꓟ ꓬꓲ ꓐꓱ ꓶ ꓙꓲ ꓖꓴ ꓗꓪ ꓣꓳ ꓠꓲ ꓮꓽ ꓠꓬꓲ ꓬꓲ ꓪꓴꓸ ꓗꓪ ꓐꓯˍ ꓟ ꓡꓰ ꓐꓰ ꓬꓲ ꓐꓱ ꓶ ꓙꓲ ꓖꓴ ꓗꓪ ꓣꓳ ꓔꓯ ꓒꓬꓱꓽˍ ꓐꓰ ꓐꓬꓱꓽ ꓔꓯ ꓔꓯ ꓢꓲ ꓚꓰꓼ ꓔ ꓟ ꓥ ꓟ ꓡꓰ ꓐꓰ ꓔꓶꓸ ꓙꓱꓽ ꓕꓱ ꓟ ꓠꓬ ꓪꓴ-ꓢ ꓠꓬ ꓡꓰ ꓥ ꓪꓴꓸ ꓡꓰ ꓒꓳꓹ ꓙꓰ ꓒꓳꓹ ꓡ ꓟꓽ ꓬꓰˍ ꓐ ꓚꓰꓼ ꓕꓲ ꓠꓬꓲ ꓗꓪ ꓚꓳ ꓠꓲꓽ ꓚꓳ ꓑꓸ ꓗꓪ ꓓꓵꓽ ꓡꓰ ꓢꓲ ꓪꓴꓸ ꓬꓲ ꓔꓯ ꓐꓰ ꓧꓹ ꓙꓰ ꓢꓲ ꓠꓲ ꓗꓷ ꓙꓻ ꓡꓯꓽ ꓘꓳ ꓟꓽ ꓠ ꓗꓷ ꓡꓰ ꓖꓶ ꓪꓴꓸ ꓡꓰ ꓮ ꓡꓲ ꓓꓴ ꓐꓯ ꓓꓴ ꓟ ꓬꓲ ꓢꓪꓸ ꓒ ꓟ ꓬꓲ ꓚꓴꓽ ꓬꓲ ꓓꓶꓽ ꓔ ꓟ ꓕꓲ ꓞꓲꓼ ꓕꓲ ꓑ ꓚꓴꓽ ꓬꓲ ꓟ ꓪꓴꓸ ꓡꓰ ꓔꓲ ꓙꓳˍ ꓟ ꓖꓳ ꓟ ꓔꓯ ꓖꓼ ꓔꓬ ꓐ ꓖꓳ ꓟ ꓑꓶꓸ ꓓꓴ ꓠꓬꓲ ꓣꓳ ꓜꓲ ꓦꓬꓼ ꓠꓬꓲ ꓗꓪ ꓠꓬꓲ ꓠꓹ ꓔꓯ ꓪꓴ-ꓢ ꓔꓯ ꓟꓲ ꓓꓳꓽ ꓓꓳ ꓡ ꓠꓹ ꓟ ꓪꓴ-ꓢ ꓐꓱ ꓶ ꓥ ꓟ ꓔꓯ ꓙꓽ ꓜꓲꓼ ꓢꓷꓸ ꓡꓰˍ ꓟ ꓕꓱ ꓟ ꓠꓽ ꓠꓲ ꓮꓽ ꓟꓲ ꓐꓯˍ ꓟ ꓡꓰ ꓐꓰ ꓣꓳ ꓚꓲ ꓛꓬ ꓠꓬ ꓮ ꓘꓶꓻ ꓛꓲ ꓒꓵꓽˍ ꓟ ꓙꓲ-ꓢꓴ ꓠꓯꓸꓼ ꓗꓪ ꓒꓬꓱꓼ ꓡ ꓟ ꓖꓳ ꓡꓱ ꓠꓬꓲ ꓣꓳ ꓠꓽ ꓠꓲꓹ ꓟ ꓣꓳ ꓓꓴ ꓟꓽ ꓙꓳ꓿ ꓖꓳ ꓟ ꓑꓶꓸ ꓓꓴ ꓣꓳ ꓠꓬ ꓪꓴ-ꓢ ꓔꓯ ꓗꓹ ꓛꓲ ꓡꓰ ꓠꓹ ꓟ ꓪꓴ-ꓢ ꓠꓲꓹ ꓒꓴˍ ꓟ ꓣꓳ ꓘꓳ ꓣꓳ ꓟꓶ ꓡꓰ ꓠꓹ ꓟ ꓥ ꓕꓱ ꓟ ꓔꓯ ꓠꓬ ꓘꓶꓸ ꓣꓳ ꓚꓬꓹ ꓐꓷ꓿ ꓬꓳ-ꓦ ꓕꓳ ꓶ ꓗꓪ ꓬꓳ-ꓦ ꓕꓳ ꓶ 4 ꓕꓱ 23 ꓝꓲꓸ ꓗꓪ ꓐꓯ ꓖꓶ ꓡ ꓟ ꓔꓱꓹ ꓕꓲ ꓘꓶꓽ ꓠꓯꓸꓼ ꓗꓪ ꓠꓬꓲ ꓠꓯꓹ ꓕꓯ ꓐꓹ ꓐ ꓔꓯ ꓔꓱꓹ ꓔꓱꓹꓼ ꓐꓰ ꓪꓴꓸ ꓓꓵ ꓕꓱꓼ ꓢꓴ ꓠꓽ ꓦ ꓐꓰ ꓔꓱꓹˍ ꓟ ꓡꓰ ꓪꓴꓸ ꓓꓵ ꓕꓱꓼ ꓠꓹ ꓟ ꓬꓲ ꓙꓵꓻ ꓛꓲ ꓡ ꓥꓳ꓿ ꓮ ꓟꓶˍ ꓟꓲ ꓥ ꓡꓳ꓿ ꓮ ꓡꓲ ꓐꓯ ꓠꓬ ꓐꓹ ꓐ ꓠꓽ ꓬꓲ ꓔꓯ ꓕꓱ ꓡꓱ ꓪꓴꓸ ꓓꓵ ꓕꓱꓼ ꓡ ꓢꓴ ꓔꓯ ꓧꓪ ꓡꓳ꓿ ꓪꓴ-ꓢ ꓠꓽ ꓠꓲ ꓔꓱꓹ ꓠꓲꓹ ꓡꓰ ꓪꓴꓸ ꓓꓵ ꓕꓱꓼ ꓡ ꓢꓴ ꓦ ꓐꓰ ꓔꓱꓹˍ ꓟ ꓡꓰ ꓪꓴꓸ ꓓꓵ ꓕꓱꓼ ꓡ ꓢꓴ ꓔꓯ ꓠꓲ ꓮ ꓘꓶꓸ ꓗꓹ ꓛꓲ ꓫꓵꓽ ꓮꓽ ꓘꓶꓸ ꓠꓲꓹ ꓒꓴ ꓫꓵꓽ ꓬꓲ ꓠꓲꓹ ꓡꓶꓽ ꓔꓯ ꓧꓪ ꓢꓲ ꓬꓲ ꓔꓯ ꓓꓵꓽ ꓡ꓿ ꓮ ꓡꓲ ꓠꓬ ꓮꓽ ꓠꓱ ꓒꓵꓽ ꓒ ꓠꓲꓹ ꓐꓬ ꓡꓰ ꓥ ꓟꓲ ꓬꓲ ꓤ ꓔꓲ ꓗꓪ ꓐꓰ ꓫꓬꓹ ꓔꓱꓹ ꓢꓲ ꓣꓳ ꓔꓯ ꓕꓱ ꓡꓱ ꓫꓵꓽ ꓬꓲ ꓚꓱꓹ ꓟ ꓡꓯꓼ ꓫꓵ ꓟꓳꓸ ꓖꓶˍ ꓟ ꓕꓱ ꓟ ꓠꓽ ꓠꓲ ꓞꓳ ꓤ ꓪꓽ ꓤ ꓬꓲ ꓒꓬꓱꓽ ꓔꓯ ꓔꓯ ꓢꓳꓸ ꓕꓲ ꓕꓲ ꓜꓴ ꓟ ꓥ ꓠꓲꓽ ꓟꓵꓽ ꓗꓪ ꓟꓽ ꓙꓰ ꓠꓹ ꓟ ꓥ ꓕꓱ ꓕꓲ ꓜꓴ ꓔꓯ ꓮꓽ ꓘꓶꓸ ꓕꓱ ꓡꓱ ꓣꓳ ꓔꓯ ꓧꓪ ꓕꓱ ꓫꓵꓽ ꓥ ꓟꓶ ꓐꓯ ꓓꓴ ꓟ ꓕꓱ ꓗꓪ ꓢꓲꓽ ꓫꓬ ꓕꓳ ꓗꓪ ꓡꓳꓸ ꓟꓳˍ꓿ ꓬꓲ-ꓢ-ꓬ ꓕꓳ 29 ꓕꓱ 13 ꓝꓲ ꓠꓯꓸꓼ ꓗꓪ ꓡꓳꓸ ꓟꓳˍ ꓕꓯ ꓡꓰ ꓐꓯ ꓪꓴ-ꓢ ꓢꓲ ꓒꓽ ꓪꓴ-ꓢ ꓠꓬ ꓕꓲ ꓠꓲꓹ ꓟ ꓡꓰ ꓬꓲ ꓔꓯ ꓪꓴꓸ ꓓꓵ ꓕꓱꓼ ꓡ ꓞꓳ ꓔꓯ ꓗꓹ ꓛꓲˍ ꓡꓳ꓿ ꓕꓱ ꓡꓱ ꓐꓯ ꓣꓳ ꓥ꓿ ꓕꓲ ꓠꓲꓹ ꓟ ꓡꓰ ꓮ ꓕꓯ ꓢꓲ ꓒꓽ ꓬꓰ-ꓢꓴ ꓠꓲ ꓐꓯ ꓠꓴ ꓟ ꓔꓯ ꓗꓪ ꓠꓴ ꓪꓽ ꓗ ꓕꓯ ꓟ ꓔꓯ ꓑ ꓙꓽ ꓥꓳ ꓥ꓿ ꓒ-ꓡꓲ-ꓢꓷ ꓢ-ꓓꓴ-ꓗꓷ ꓙꓵꓽ ꓗ ꓟꓸ ꓒ ꓕꓳ ꓶ ꓐꓳ ꓒ ꓒ-ꓡꓲ-ꓢꓷ ꓕꓲ ꓕꓳ ꓶ ꓐꓳ ꓒ ꓪꓴꓽ ꓔꓯ ꓮ ꓡꓲ ꓐꓯ ꓠꓬ ꓕꓲ ꓠꓲꓹ ꓟ ꓡꓰ ꓪꓴꓸ ꓓꓵ ꓕꓱꓼ ꓡ ꓢꓴ ꓔꓯ ꓧꓪꓸ ꓡꓳ ꓐꓯ ꓕꓯ ꓖꓳ ꓕꓲ ꓜꓴꓻ ꓟ ꓔꓯ ꓐꓯ ꓓꓴ ꓐꓯ ꓖꓶ ꓕꓯ ꓠꓬ ꓮ ꓡꓲ ꓐꓯ ꓖꓶ꓿ ꓠꓲꓹ ꓟ ꓠꓬꓲꓽ ꓔꓱꓹ ꓣꓱꓽ ꓢꓴ ꓠꓴ ꓪꓽ ꓠꓽ ꓗꓹ ꓛꓲˍ ꓟ ꓟꓵꓽ ꓗꓪ ꓛꓲˍ ꓥꓳ ꓐꓯ꓾ ꓠꓴ ꓪꓽ ꓠꓽ ꓫꓸ ꓙꓵˍ ꓥꓳ ꓔꓲ ꓫꓬꓹ ꓖꓶ ꓕꓲ꓿ ꓮ ꓕꓯ ꓕꓲ ꓧꓪꓹ ꓖꓶ ꓕꓽ ꓖꓶ ꓠꓲꓹ ꓟ ꓠꓬꓲꓽ ꓔꓱꓹ ꓣꓱꓽ ꓢꓴ ꓠꓴ ꓪꓽ ꓕꓲ ꓜꓴꓻ ꓟ ꓫꓸ ꓙꓵˍ ꓥꓳ꓿ ꓮ ꓕꓯ ꓮ ꓡꓲ ꓗꓷ ꓡꓰ ꓪ ꓟꓸ ꓒ ꓖꓳ ꓡꓱ ꓜꓴꓻ ꓟ ꓥ꓿ ꓒ-ꓡꓲ-ꓢꓷ ꓒ ꓙꓵꓽ ꓗ ꓟꓸ ꓒ ꓢ-ꓓꓴ-ꓗꓷ ꓟꓸ ꓒ ꓓꓽ ꓟ ꓥꓳ꓿ ꓖꓳ ꓕꓲ ꓦꓬꓼ ꓠꓬꓲ ꓗꓪ ꓬꓲ ꓪꓽ ꓜꓴꓻ ꓗꓪ ꓟ ꓟꓸ ꓒ ꓓꓽ ꓟ ꓥꓳ꓿ ꓖꓳ ꓡꓱ ꓥ ꓟꓲ ꓮ ꓡꓲ ꓗ ꓪꓴ-ꓢ ꓔꓯ ꓔꓱꓹ ꓠꓲꓹ ꓡꓰ ꓪꓴꓸ ꓓꓵ ꓕꓱˍ ꓟ ꓟꓽ ꓥ ꓡꓳ꓿ ꓬꓲ ꓪꓽ ꓠꓬ ꓬꓲ ꓪꓽ ꓫꓬꓹ ꓮ ꓡꓲ ꓥ ꓮ ꓡꓲ ꓬꓰ ꓬꓰ ꓠꓹ ꓟ ꓛꓳ ꓠꓹ ꓟ ꓡꓲꓽ ꓒꓰꓽ ꓓꓶ ꓔꓶ ꓙꓵꓽ ꓗꓺ ꓓꓶ ꓔꓶ ꓮꓽ ꓢꓴ ꓠꓯꓹ ꓟꓸ ꓒ ꓠꓲ ꓖꓶ ꓐꓯ ꓥ ꓛꓳ ꓦ ꓫꓵꓽ ꓟꓽ ꓞꓲ ꓮ ꓟ ꓗ ꓢ ꓢ ꓦ ꓫꓵꓽ ꓟꓽ ꓞꓲ ꓟ ꓠꓽ ꓬꓰ ꓓꓻ ꓥ ꓬꓰ ꓟꓽ ꓓ ꓕꓲ ꓘꓪ ꓛꓬ ꓦ ꓫꓵꓽ ꓟꓽ ꓙꓳ ꓢꓲ ꓥ꓿ ꓖꓳ ꓡꓱ ꓥ ꓒ-ꓡꓲ-ꓢꓷ ꓠꓲ ꓙꓵꓽ ꓗ ꓐꓳ ꓓ ꓠꓴ ꓟ ꓠꓲ ꓕꓲ ꓔꓴ ꓙꓵꓽ ꓟꓽ ꓞꓲ ꓙꓳ ꓥ꓿ ꓠꓽ ꓦꓬꓼ ꓠꓬꓲ ꓙ ꓖꓴ ꓐꓯ ꓟ ꓶ ꓢꓲ ꓒꓽ ꓬꓰ ꓞꓳ ꓗꓪ ꓠꓽ ꓦꓬꓼ ꓠꓬꓲ ꓙ ꓖꓴ ꓠꓽ ꓦꓬꓼ ꓠꓬꓲ ꓗꓪ ꓙ ꓖꓴ ꓕꓽ ꓫꓱꓽ ꓐꓱ ꓫꓵꓽ꓿ ꓮ ꓡꓲ ꓖꓶ ꓠꓽ ꓦꓬꓼ ꓠꓬꓲ ꓙ ꓖꓴ ꓐꓯ ꓢꓲ ꓬꓲ ꓪꓽ ꓠꓲ ꓬꓰ ꓦ ꓠꓴ ꓟ ꓠꓲ 1320 ꓑꓯꓸ ꓫꓵꓽ ꓫꓵꓽ ꓥ꓿ ꓮ ꓟ ꓓꓯꓽ ꓢ ꓙ ꓬꓳ ꓐꓯ ꓕꓯ 1320 ꓑꓯꓸ ꓓꓯꓽ ꓢ ꓙꓰ ꓬꓳ ꓐꓯ ꓕꓯ ꓝꓴꓲ ꓙꓳ ꓡꓰ ꓐꓰ ꓮ ꓪꓽ ꓜꓳꓽ ꓠꓲꓹ ꓫꓬꓹ ꓦꓴ ꓫꓵꓽ꓿ ꓮ ꓕꓯ ꓬꓰ-ꓢꓴ ꓠꓲ ꓠꓲ ꓠꓴ ꓠꓲꓹ ꓟ ꓠꓬꓲꓽ ꓔꓱꓹ ꓣꓱꓽ ꓢꓴ ꓐꓯ꓿ ꓮ ꓕꓯ ꓣꓱꓽ ꓔꓯ ꓠꓲ ꓔꓯ ꓗꓪ ꓕꓲ ꓔꓱꓹ ꓠꓲꓹ ꓡꓰ ꓠꓲꓹ ꓟ ꓕꓲ ꓔꓱꓹ ꓡꓰ ꓪꓴꓸ ꓓꓵ ꓕꓱ ꓟ ꓡꓯ ꓧꓪ ꓔꓬ ꓕꓯ ꓖꓳ ꓜꓴ ꓟ ꓠꓲ ꓠꓲꓹ ꓟ ꓠꓬꓲꓽ ꓔꓱꓹ ꓣꓱꓽ ꓢꓴ ꓐꓯ꓿ ꓮ ꓡꓲ ꓐꓯ ꓖꓪ ꓙꓬ ꓖꓴ ꓗꓬ ꓖꓰ ꓢꓲ ꓠꓲ ꓐꓴ ꓞꓶꓽ ꓫꓬꓼ ꓡ ꓪ ꓖꓪ ꓦ ꓚꓪ ꓬꓲ ꓟꓶꓽ ꓗꓪ ꓠꓲ ꓕꓲ ꓫꓵꓻ ꓛꓲ ꓙꓲ ꓠꓶꓽ ꓦ ꓤ ꓥ꓿ ꓬꓲ ꓟꓬ ꓟ ꓫꓴ ꓡꓳ ꓫꓴ ꓡꓳ꓿ ꓮ ꓕꓯ ꓕꓲ ꓗꓪ ꓖꓶ ꓓꓱꓽ ꓓ ꓥ꓾ ꓕꓲ ꓗꓪ ꓖꓶ ꓠꓶꓽ ꓓ꓾ ꓕꓲ ꓗꓪ ꓓꓱꓽ ꓓ ꓠꓲ ꓗꓪ ꓗꓹ ꓤ ꓤ ꓤ ꓫꓬꓹ ꓢꓲ ꓠꓲ ꓙꓲꓽ ꓗ ꓕꓳ ꓟ ꓙꓲꓽ ꓐꓳ ꓤ ꓕꓲ ꓗꓪ ꓓꓱꓽ ꓫꓵ꓿ ꓮ ꓣꓳ ꓠꓲ ꓟꓲ ꓟꓲ ꓣꓳ ꓡꓰ ꓟꓲ ꓘꓴ ꓜꓲ ꓞꓳ ꓢꓲ ꓤ ꓪꓴ ꓠꓲ ꓮ ꓡꓲ ꓟꓳ ꓐꓯ ꓮ ꓠ ꓣꓳ ꓟꓸ ꓒ ꓓꓽ ꓟ ꓮ ꓕꓯ ꓣꓳ ꓬꓲ ꓪꓽ ꓠꓲ ꓟꓸ ꓒ ꓓꓽ ꓪ ꓖꓳ ꓣꓳ ꓠꓲ ꓕꓲ ꓗꓪ ꓡ ꓓꓱꓽ ꓠꓬꓹ ꓙꓳ ꓡ ꓠꓬꓹ ꓫꓵ ꓮ ꓙꓵ ꓙꓵ ꓗ ꓡꓯ ꓛꓳ ꓐꓲ ꓡꓰ ꓢꓴ ꓔꓶ ꓥ ꓐꓱ ꓫꓵ꓿ ꓬꓲ ꓪꓽ ꓠꓲ ꓠꓻ ꓓꓽ ꓪꓴꓸ ꓡꓰ ꓟꓳ ꓪꓴꓸ ꓡꓰ ꓢꓲ ꓐꓱ ꓫꓵ ꓑ ꓫꓬꓼ ꓪ ꓙꓲ ꓓ ꓣꓳ ꓟꓸ ꓒ ꓐꓴ ꓠꓽ ꓙꓵ ꓗ ꓔꓯ ꓛꓳ ꓐꓲ ꓡꓰ ꓢꓴ ꓥ ꓐꓱ ꓫꓵ꓿ ꓙꓵ ꓗ ꓔꓯ ꓞꓹ ꓖꓴ ꓟꓽ ꓙꓳ ꓢꓴ ꓕꓲ ꓜꓲ ꓟ ꓥꓳ ꓐꓱ ꓫꓵ꓿ ꓮ ꓕꓽ ꓢꓲ ꓒꓽ ꓬꓰ-ꓢꓴ ꓠꓲ ꓠꓬ ꓡꓰ ꓢꓲ ꓐꓯ ꓠꓬ ꓠꓲꓹ ꓟ ꓠꓬꓲ ꓔꓱꓹ ꓬꓲꓼ ꓢꓴ ꓠꓴ ꓪꓽ ꓠꓬ ꓫꓸ ꓙꓵˍ ꓟ ꓟꓴꓽ ꓗꓪ ꓙꓰˍ ꓥ ꓢꓲ ꓐꓯ ꓗꓹ ꓠꓬ ꓮ ꓡꓲ ꓠꓬꓲ ꓕꓲ ꓗꓪ ꓕꓲ ꓠꓲꓹ ꓟ ꓡꓰ ꓬꓲ ꓔꓯ ꓪꓴꓸ ꓕꓲ ꓕꓲˍ ꓟ ꓠꓲ ꓮ ꓠꓱ ꓬꓰ-ꓢ-ꓬ ꓟꓷꓽ ꓠꓷꓹ ꓝꓸ ꓦꓬꓼ ꓠꓬꓲ ꓗꓪ ꓐꓰ ꓐꓯ ꓩꓴ ꓡ ꓟ ꓮ ꓕꓯ ꓟꓲ ꓟꓲ ꓗꓪ ꓛꓲ ꓥ ꓟꓲ ꓘꓶꓽ ꓫꓵꓽ ꓫꓵꓽ ꓗꓪ ꓟꓲ ꓕꓱ ꓕꓲ ꓘꓶꓽ ꓠꓬ ꓣꓳ ꓔꓯ ꓛꓲ ꓡ ꓡꓳ꓿ ꓓ-ꓪꓵ ꓟꓴꓽ ꓗꓪ ꓕꓳ ꓶ 24 ꓕꓱ 1 ꓝꓲꓸ ꓗꓪ ꓓ-ꓪꓵ ꓪ ꓔꓲ ꓐꓯ ꓔꓬ ꓟ ꓖꓳ ꓕꓲ ꓘꓶꓽ ꓔꓯ ꓠꓬꓲ ꓠꓹ ꓠꓬꓲ ꓥ꓿ ꓓ-ꓪꓵ ꓪ ꓔꓲ ꓮ ꓡꓲ ꓐꓯ ꓬꓲ-ꓢꓷ-ꓡꓰ ꓪ ꓔꓲ ꓓ-ꓪꓵ ꓡꓰ ꓐꓯ ꓔꓬ ꓟ ꓕꓱ ꓕꓲ ꓘꓶꓽ ꓠꓯꓸꓼ ꓗꓪ ꓠꓬꓲ ꓠꓹ ꓠꓬꓲ ꓕꓯ 34 ꓕꓱ 1 ꓝꓲꓸ ꓢ꓾ 34 ꓕꓱ 1 ꓝꓲꓸ ꓠꓯꓸꓼ ꓗꓪ ꓓ-ꓪꓵ ꓡꓰ ꓐꓯ ꓓꓴ ꓟ ꓥꓪ ꓠꓬ ꓮ ꓕꓯˍ ꓟꓲ ꓬꓰ ꓧꓳꓽ ꓧꓪ ꓔꓯ ꓫꓱꓸ ꓖꓶˍ ꓥꓳ꓿ ꓬꓲ ꓔꓯ ꓓꓳꓹ ꓟꓴ ꓓꓴ ꓐꓯ ꓘꓶꓽ ꓠꓬ ꓮ ꓕꓯˍ ꓟꓲ ꓥꓪ ꓠꓴꓽ ꓠꓴ ꓗꓪ ꓔꓬ ꓥꓳ꓿ ꓥꓪ ꓠꓬ ꓮ ꓕꓯˍ ꓟꓲ ꓬꓰ ꓧꓳꓽ ꓧꓪ ꓔꓯ ꓫꓱꓸ ꓖꓶˍ ꓥꓪ ꓟꓷꓽ ꓠꓷꓹ ꓗꓪ ꓓꓯꓹ ꓥ꓿ ꓓ-ꓪꓵ ꓪ ꓔꓲ ꓐꓯ ꓓꓴ ꓟ ꓮ ꓕꓯˍ ꓟꓲ ꓪꓴ-ꓢ ꓔꓯ ꓟꓲ ꓓꓳꓽ ꓖꓶˍ ꓟ ꓮ ꓕꓯˍ ꓟꓲ ꓬꓲ ꓔꓯ ꓫꓱꓸ ꓖꓶ ꓔꓬ ꓫꓵꓽ ꓪ ꓔꓲ ꓓ-ꓪꓵ ꓠꓯꓸꓼ ꓗꓪ ꓕꓱ ꓡꓱ ꓐꓯ ꓔꓬ ꓫꓵꓽ ꓥ꓿ ꓮ ꓡꓲ ꓠꓬꓲ ꓣꓳ ꓜꓶꓻ ꓦꓬꓼ ꓠꓬꓲ ꓗꓪ ꓣꓳ ꓪꓴ-ꓢ ꓔꓯ ꓪꓴꓸ ꓓꓵ ꓕꓱˍ ꓕꓯ ꓣꓳ ꓠꓬ ꓡꓰ ꓔꓬ ꓕꓯ ꓗꓪ ꓡ ꓢꓲ ꓙꓲ ꓟꓶ ꓟꓶ ꓟꓽ ꓔꓬ ꓡ ꓥ꓿ ꓫꓱꓸ ꓖꓶ ꓠꓬꓲ ꓛꓲ ꓐꓴ ꓛꓲ ꓞꓲ ꓛꓲ ꓠꓬꓲ ꓮ ꓡꓲ ꓠꓽ ꓮ ꓡꓲ ꓥ ꓕꓯ ꓗꓪ ꓣꓳ ꓠꓬ ꓕꓱ ꓡꓱ ꓟꓬꓹ ꓕꓱ ꓡꓱ ꓬꓰ ꓔꓬ ꓡꓳ ꓥ꓿ ꓮ ꓡꓲ ꓟꓯꓸ ꓠꓬ ꓣꓳ ꓠꓬ ꓙꓲ-ꓢꓴ ꓢꓲ ꓤ ꓐꓴ ꓕꓲ ꓣꓳ ꓡꓰ ꓕꓲ ꓣꓳ ꓠꓬ ꓪꓴ-ꓢ ꓔꓯ ꓕꓲ ꓠꓲꓹ ꓟ ꓡꓰ ꓪꓴꓸ ꓓꓵ ꓕꓱꓼ ꓡ ꓔꓯ ꓬꓲ ꓔꓯ ꓫꓱꓸ ꓖꓶˍ ꓟ ꓥ꓿ ꓮ ꓕꓯ ꓪꓴ-ꓢ ꓔꓯ ꓟꓲ ꓓꓳꓽ ꓖꓶˍ ꓟ ꓖꓳ ꓟ ꓑꓳꓸ ꓓꓴ ꓕꓲ ꓘꓳ-ꓡꓲ-ꓕꓴ ꓕꓳ ꓶ ꓗꓪ ꓘꓳ-ꓡꓲ-ꓕꓴ ꓘꓴ ꓜꓲ ꓞꓳ ꓔꓯ ꓐꓯ ꓖꓶˍ ꓟ ꓖꓳ ꓕꓲ ꓘꓶꓽ ꓟ ꓗꓪ ꓣꓳ ꓔꓯ ꓮꓽ ꓘꓶꓸ ꓠꓬꓲꓸ ꓠꓬꓲꓸ ꓖꓶˍ ꓟ ꓕꓲ ꓟ ꓙꓳˍ ꓥ꓿ 10 ꓕꓱ 31 ꓝꓲꓸ ꓗꓪ ꓐꓯ ꓖꓶ ꓡ ꓟ 1 ꓘꓳ-ꓡꓲ-ꓕꓳ ꓕꓳ 10 ꓕꓱ 31 ꓝꓲꓸ ꓗꓪ ꓕꓱ ꓡꓱ ꓐꓯˍ ꓥ꓿ ꓠꓴ ꓪꓽ ꓠꓬ ꓤ ꓥ ꓟꓲ ꓓꓳ ꓥ ꓟꓲ ꓮꓸ ꓫꓵ ꓬꓰ ꓥ ꓟꓲ ꓪꓴ-ꓢ ꓟꓲ ꓓꓳꓽ ꓓꓳ ꓡ ꓠꓹ ꓟ ꓬꓲ ꓕꓱ ꓗꓪ ꓣꓳ ꓪꓴꓸ ꓓꓵ ꓕꓱꓼ ꓢꓴ ꓔꓱꓹ ꓠꓲꓹ ꓡꓰ ꓪꓴꓸ ꓓꓵ ꓕꓱꓼ ꓢꓴ ꓙꓲ-ꓢꓴ ꓤ ꓐꓴ ꓔꓯ ꓠꓬ ꓣꓳ ꓜꓶꓻ ꓦꓬꓼ ꓠꓬꓲ ꓗꓪ ꓣꓳ ꓪꓴꓸ ꓓꓵ ꓕꓱꓼ ꓢꓴ ꓣꓳ ꓟꓲꓽ ꓠꓬ ꓙꓲ-ꓢꓴ ꓤ ꓐꓴ ꓠꓬ ꓤ ꓥ ꓟꓲ ꓓꓳ ꓥ ꓟꓲ ꓮꓸ ꓫꓵ ꓬꓰ ꓥ ꓟꓲ ꓮꓽ ꓙꓵ ꓠꓬ ꓪꓴ-ꓢ ꓔꓯ ꓟꓲ ꓓꓳꓽ ꓖꓶ ꓠꓹ ꓟ ꓪꓴ-ꓢ ꓔꓯ ꓔꓱꓹ ꓠꓲꓹ ꓡꓰ ꓪꓴꓸ ꓓꓵ ꓕꓱꓼˍ ꓟ ꓕꓱ ꓗꓪ ꓠꓬꓲ ꓠꓹ ꓠꓬꓲ ꓕꓯ ꓕꓲ ꓧꓪꓹ ꓧꓪꓹ ꓕꓲ ꓗꓹ ꓥ꓿ ꓒꓴ ꓢꓳ ꓗꓪ ꓟꓲꓽ ꓙ ꓒ ꓕꓲ ꓟ ꓗꓷ ꓦ ꓐꓯ ꓛꓳ꓾ ꓟꓲꓽ ꓙ ꓒ ꓗꓷ ꓦ ꓐꓯ ꓛꓳ꓿ ꓡꓳ ꓒꓱ ꓡ ꓢꓲ ꓠꓲ ꓜ ꓜꓽ ꓗꓪ ꓘꓳ ꓒ ꓥ ꓗꓴꓷꓼ ꓕꓲ ꓣꓳ ꓕꓲ ꓪꓴꓽ ꓤ ꓠꓬꓹ ꓕꓽ ꓮ ꓡꓲ ꓫꓵꓽ ꓙꓳˍ ꓛꓲ ꓐꓷˍ ꓐꓯ ꓕꓽ ꓠꓲ ꓬꓲ ꓠꓲ ꓐꓲ ꓬꓰˍ ꓟ ꓔꓯ ꓥ ꓙꓲ ꓒꓶꓽ ꓟ ꓔꓯ ꓐꓲ ꓬꓰˍ ꓟ ꓔꓯ ꓮ ꓗꓶꓸ ꓮ ꓡꓲ ꓥ ꓙꓲ ꓙꓲ ꓗꓴꓷꓼ ꓔꓳ ꓫꓬꓹ ꓐꓴ ꓮ ꓕꓽ ꓠꓲ ꓬꓲ ꓠꓲ ꓜꓻ ꓜꓽ ꓓꓴ ꓛꓲ ꓗꓪ ꓛꓲ ꓕꓽ ꓗꓴꓷꓼ ꓔꓲ ꓟ ꓪꓴꓽ ꓦ ꓕꓲ ꓟꓲ ꓮ ꓡꓲ ꓥ ꓜꓻ ꓜꓽ ꓜꓻ ꓜꓻ ꓡꓱ ꓡꓱ ꓟ ꓪꓴꓽ ꓦ ꓐꓯ ꓕꓽ ꓟꓶ ꓖꓶ ꓙꓲ ꓟ ꓠꓲ ꓙꓳ ꓙꓲ ꓘꓪ ꓛꓬ ꓢꓲ ꓐꓴ ꓙꓳ ꓙꓲ ꓘꓪ ꓙꓳ ꓙꓲ ꓘꓪ ꓛꓬ ꓢꓲ ꓠꓲ ꓮ ꓡꓲ ꓗꓹ ꓠꓬꓲ ꓐꓯ ꓕꓽ ꓗꓪ ꓔ ꓐꓴ ꓬꓲ ꓠꓹ ꓗꓹ ꓤ ꓜꓰꓽ ꓡꓰ ꓟꓶ ꓜꓰꓽ ꓠꓹ ꓗꓹ ꓤ ꓟ ꓡꓰ ꓟ ꓡ ꓐꓯ ꓕꓯ ꓗꓪ ꓧꓳꓸ ꓗꓷ ꓦ ꓢꓲ ꓮ ꓐꓯ ꓔꓳ ꓙꓳ ꓛꓬ ꓪꓴ ꓢꓲ ꓣꓳ ꓐꓯ ꓖꓪ ꓠꓹ ꓕꓯ ꓬꓲ ꓫꓬ ꓔꓳ ꓡꓯ ꓟꓲꓽ ꓙ ꓒ ꓗꓪ ꓮꓸ ꓙꓬ ꓡ ꓓꓳ ꓤ ꓜꓽ ꓠꓬꓲ ꓐꓯ ꓗꓹ ꓠꓬꓲ ꓠꓽ ꓮꓸ ꓫꓵ ꓥ ꓢꓲ ꓟꓶ ꓖꓶ ꓙꓲ ꓪ ꓧꓳꓸ ꓗꓷ ꓥ ꓢꓲ ꓩꓴ ꓗꓹ ꓠꓬꓲ ꓤ ꓥ ꓟꓲ ꓓꓳ ꓥ ꓟꓲ ꓬꓰ-ꓢꓴ ꓟꓲ ꓗꓪ ꓐꓰ ꓕꓯ ꓬꓲ ꓙꓲ ꓒꓶꓽ ꓟ ꓔꓯ ꓪꓽ ꓟ ꓘꓴ ꓟꓽ ꓠ ꓐꓯ ꓡꓯ ꓮ ꓕꓯ ꓚꓬꓴ ꓧꓹ ꓦ ꓠ ꓗꓹ ꓬꓲ ꓫꓵ ꓗꓽ ꓔꓯ ꓕꓲ ꓖ ꓛꓬ ꓒꓵꓽ ꓟ ꓔꓯ ꓟꓷꓽ ꓠꓷꓹ ꓗꓷ ꓩꓴ ꓟꓽ ꓠ ꓐꓳ ꓫꓵ꓿ ꓮ ꓕꓯ ꓙꓲ-ꓢꓴ ꓤ ꓕꓲ ꓣꓳ ꓠꓴ ꓔꓱꓹ ꓠꓲꓹ ꓗꓪ ꓐꓰ ꓤ ꓟꓲ ꓓꓳꓻ ꓟꓲ ꓮꓸ ꓫꓵ ꓬꓰ ꓟꓲ ꓐꓯ ꓕꓯ ꓕꓱ ꓗꓹ ꓖꓴ ꓡꓯ ꓥ꓿ ꓮ ꓕꓲ ꓗꓪ ꓣꓳ ꓪꓽ ꓟꓴ ꓪꓽ ꓟꓯꓸ ꓬꓰ ꓕꓯ ꓖꓳ ꓣꓳ ꓟ ꓫꓱ ꓫꓱ ꓬꓰ ꓠꓬꓲ ꓠꓲ ꓟꓽ ꓢꓷ꓿ ꓮ ꓐꓯ ꓡꓲ ꓡꓶꓸ ꓠ ꓗꓹ ꓢꓴ꓿ ꓮ ꓡꓲ ꓠꓬꓲ ꓙꓲ-ꓢꓴ ꓤ ꓠꓯ ꓔꓱꓹ ꓠꓲꓹ ꓪꓴꓸ ꓓꓵ ꓕꓱꓼ ꓢꓴ ꓕꓱ ꓟ ꓠꓯ ꓥ ꓫꓵꓽ ꓬꓰˍ ꓟꓲ ꓤˍ ꓟꓲ ꓪꓴ-ꓢ ꓟꓲꓽ ꓙꓬ ꓗꓪ ꓪꓽ ꓘꓴ ꓟꓽ ꓠ ꓗꓹ ꓕꓯ ꓟꓽ ꓑꓬꓱꓽ ꓟ ꓤ ꓫꓵꓽ ꓕꓲ ꓟ ꓠꓴ ꓘꓴꓽ ꓠꓬꓲ ꓪꓴꓽ ꓐꓯ ꓠꓴ ꓪꓽ ꓗꓪ ꓔꓯ ꓛꓬ ꓑꓳꓸ ꓢꓷꓸ ꓔ ꓥꓳ ꓢꓯ꓿ ꓮ ꓡꓲ ꓠꓬꓲ ꓟꓲ ꓠꓯ ꓗꓪ ꓠꓲ ꓕꓱ ꓕꓲ ꓔ ꓥ ꓐꓯ ꓫꓵꓽ ꓠꓯ꓿ ꓖꓳ ꓡꓱ ꓠꓬꓲ ꓣꓳ ꓠꓬ ꓔꓱꓸ ꓠꓬꓲ ꓡꓰ ꓪꓴꓸ ꓓꓵ ꓕꓱꓼ ꓢꓴ ꓠꓬ ꓥ ꓫꓵꓽ ꓬꓰˍ ꓥ ꓟꓲ ꓪꓽ ꓘꓴ ꓓꓻˍ ꓥꓳ꓿ ꓪꓽ ꓘꓴ ꓓꓻˍ ꓟ ꓥ ꓕ ꓑꓳꓸ ꓠꓲ ꓔꓱꓹ ꓠꓲꓹ ꓗꓪ ꓪꓴꓸ ꓓꓵ ꓕꓱꓼ ꓢꓴ ꓕꓲ ꓣꓳ ꓠꓴ ꓬꓲ ꓟꓬꓽ ꓙꓵꓽ ꓠꓯꓸꓼ ꓗꓪ ꓠꓲ ꓪꓴ-ꓢ ꓠꓲꓹ ꓡꓶꓽ ꓠꓯꓸꓼ ꓗꓪ ꓮ ꓡꓲ ꓥ ꓓꓯ ꓔꓬ ꓥ ꓛꓲ ꓔꓯ ꓔꓬ ꓥ ꓐꓯˍ ꓟ ꓥ꓿ ꓝꓮꓲ ꓕꓲ ꓟ ꓠꓬ ꓕꓱ ꓟ ꓠꓯꓸꓼ ꓗꓪ ꓠꓬꓲ ꓠꓯ ꓕꓯ ꓣꓳ ꓕꓱ ꓗꓪ ꓔꓱꓹ ꓠꓲꓹ ꓡꓰ ꓪꓴꓸ ꓕꓲ ꓟ ꓠ ꓠ ꓪꓽ ꓘꓴ ꓡ ꓔꓬ ꓐꓯ ꓫꓴ ꓥ꓿ ꓟ ꓠ ꓠ ꓫꓱꓸ ꓖꓶ ꓔꓬ꓾ ꓟ ꓠ ꓠ ꓪꓽ ꓘꓴ ꓡ ꓔꓬ꓾ ꓟ ꓠ ꓠ ꓪꓴ-ꓢ ꓟꓸ ꓟꓲ ꓠ ꓠꓹ ꓡ ꓔꓬ꓾ ꓟ ꓠ ꓠ ꓟ ꓠ ꓠ ꓛꓲ ꓐꓳ ꓟ ꓛꓲ ꓠꓲ ꓓꓶꓽ ꓙ ꓓꓶꓽ ꓐꓯ ꓢꓲ ꓐꓯ ꓐꓯ ꓢꓲ ꓟ ꓛꓲ ꓠꓲ ꓓꓶꓽ ꓙ ꓓꓶꓽ꓿ ꓒꓬꓽ ꓠꓴ ꓟ ꓠꓬꓲ ꓠꓬ ꓡ ꓡ ꓠꓬꓲ ꓦꓱ ꓗꓪ ꓛꓲ ꓬꓲ ꓠꓬ ꓐꓯ ꓛꓲ꓿ ꓖꓳ ꓡꓱ ꓖꓶ ꓕꓲ ꓐꓱ ꓟ ꓠꓬ ꓡꓰ ꓬꓲ ꓔꓬ ꓥ ꓟꓯꓼ ꓫꓵ ꓕꓯ ꓠꓲ ꓗꓪ ꓪꓽ ꓘꓴ ꓓꓴ ꓢꓲ ꓐꓽ ꓖꓰ ꓕꓽ ꓠꓲ ꓮꓽ ꓢꓴ ꓛꓲ ꓐꓶ ꓡ ꓛꓲ ꓠꓲ ꓫꓱꓸ ꓖꓶ ꓠꓲ ꓟꓴꓽ ꓗꓪ ꓟꓲ ꓠꓯ ꓒ ꓡ ꓫꓬꓹ ꓓꓴ ꓟ ꓟꓽ ꓥ ꓡꓳ ꓟꓱ ꓫꓵ꓿ ꓖꓳ ꓗꓪ ꓠꓽ ꓧꓪꓽ ꓠꓲꓹ ꓡꓶꓽ ꓟ ꓔꓯ ꓢꓲ ꓬꓲ ꓗꓹ ꓠꓬꓲ ꓐꓴ ꓟꓱ ꓫꓵ꓿ ꓔꓲ ꓗꓪ ꓡ ꓕꓯ ꓪꓴ-ꓢ ꓠꓲꓹ ꓡꓶꓽ ꓟ ꓔꓯ ꓛꓵꓽ ꓔꓴ ꓠꓬꓹ꓾ ꓗꓳꓸ ꓗꓪ ꓛꓲ ꓕꓯ ꓧꓪꓽ ꓠꓲꓹ ꓡꓶꓽ ꓟ ꓔꓯ ꓛꓵꓽ ꓔꓴ ꓠꓬꓹ ꓪ ꓟꓲ꓿ ꓮ ꓕꓽ ꓠꓲ ꓮ ꓡꓲ ꓗꓹ ꓢꓸ ꓚꓰꓽ ꓒꓯꓼ꓾ ꓔꓱꓹ ꓠꓲꓹ ꓟ ꓪꓴꓸ ꓓꓵ ꓕꓱ ꓟ ꓗꓪ ꓢꓸ ꓚꓰꓽ ꓒꓯꓼ꓿ ꓛꓲ ꓐꓶ ꓠꓽ ꓬꓲ ꓚ ꓡꓰ ꓡ ꓞꓰꓹ ꓠꓽ ꓛꓲ ꓠꓬꓹ ꓗꓷ ꓠꓲ ꓦ ꓑ ꓖꓪ ꓛꓲ ꓕꓽ ꓟꓽ ꓥ ꓔꓯ ꓢꓲ ꓛꓲ ꓠꓬꓹ ꓟ ꓟꓲ꓿ ꓮ ꓟꓶ ꓟ ꓜꓶꓻ ꓠꓯꓸꓼ ꓗꓪ ꓡꓽ ꓞꓳ ꓟ ꓮ ꓡꓲ ꓥ ꓪꓴ-ꓢ ꓔꓯ ꓪꓽ ꓘꓴ ꓟ ꓗꓪ ꓕꓲ ꓗꓪ ꓪꓽ ꓘꓴ ꓡ ꓥꓳ ꓐꓯ ꓠꓬ ꓮ ꓠꓸ ꓠꓬꓲ ꓬꓲ ꓪꓽ ꓠꓲꓹ ꓟ ꓡꓱ ꓗꓳꓹ ꓬꓯꓼ ꓐꓯ ꓢꓲ ꓚꓬꓴ ꓟ ꓡꓯꓼ ꓟ ꓪ ꓔ ꓠꓬꓹ ꓪ꓿ ꓮ ꓐ ꓚꓬꓴ ꓖꓬ ꓐꓯ ꓮ ꓫꓸ ꓠꓬꓲ ꓟ ꓖꓰ ꓪ꓿ ꓮ ꓡꓲ ꓠꓬꓲ ꓣꓳ ꓙꓳ ꓢꓲ ꓮ ꓐꓳ ꓠꓯꓸꓼ ꓗꓪ ꓕꓱ ꓟ ꓠꓯꓼ ꓠꓲ ꓔꓱꓹ ꓠꓲꓹ ꓗꓪ ꓐꓰ ꓪꓴꓸ ꓓꓵ ꓕꓱ ꓟ ꓠꓯꓸꓼ ꓗꓪ ꓢꓸ ꓚꓰꓽ ꓒꓯꓼ ꓔꓳꓹ ꓡꓯꓽ ꓘꓳ ꓔꓬ ꓟ ꓙꓲ ꓚꓱꓹ ꓗꓪ ꓫꓱꓽ ꓔꓬ ꓢꓴ ꓗꓷ ꓡꓰ ꓥ꓿ ꓮ ꓕꓯ ꓮ ꓡꓲ ꓐꓯ ꓠ ꓗꓷ ꓡꓰ ꓪ꓿ ꓮꓽ ꓔꓳ ꓔꓳ ꓞꓳ ꓙꓳ ꓔꓬ ꓐꓷˍ ꓔꓱꓹ ꓠꓲꓹ ꓗꓪ ꓐꓰ ꓪꓴꓸ ꓓꓵ ꓕꓱˍ ꓟ ꓐꓯ ꓟꓽ ꓐ ꓡ ꓐꓷˍ ꓐꓯ ꓟ ꓗꓪ ꓛꓲ ꓣꓳ ꓫꓵꓽ ꓕꓲ ꓗꓹ ꓥ ꓐꓯ ꓥ꓿ ꓖꓳ ꓡꓱ ꓠꓬꓲ ꓪꓴ-ꓢ ꓠꓯꓸꓼ ꓗꓪ ꓠꓬꓲ ꓠꓹ ꓔꓯ ꓦ ꓐꓲ ꓔꓱꓹˍ ꓟ ꓡꓰ ꓪꓴꓸ ꓓꓵ ꓕꓱ ꓥ꓿ ꓬꓳ-ꓦ ꓕꓳ 4 ꓕꓱ 23 24 ꓦ ꓐꓲ ꓔꓱꓹˍ ꓟ ꓡꓰ ꓪꓴꓸ ꓓꓵ ꓕꓱ ꓣꓳ ꓠꓯꓸꓼ ꓗꓪ ꓗꓳ ꓓꓱ ꓔꓲꓹ ꓕꓲ ꓠꓬꓲ ꓡꓯꓼ ꓫꓴ ꓗꓪ ꓐꓰ ꓦ ꓣꓳ ꓠꓯꓸꓼ ꓗꓪ ꓔꓬ ꓡꓳ꓿ ꓦ ꓡꓰ ꓖꓳ ꓟꓳꓸ ꓖꓶˍ ꓟ ꓠꓯꓸꓼ ꓗꓪ ꓞꓳ ꓙꓳ ꓢꓲ ꓠꓲ ꓔꓱꓹ ꓠꓲꓹ ꓗꓪ ꓐꓰ ꓪꓴꓸ ꓓꓵ ꓕꓱˍ ꓟ ꓜꓶꓻ ꓦꓬꓼ ꓠꓬꓲ ꓠꓯꓸꓼ ꓗꓪ ꓣꓳ ꓔꓬ ꓥ꓿ ꓮ ꓡꓲ ꓠꓬꓲ ꓕꓲ ꓟ ꓠꓲ ꓳ ꓟ ꓡꓰ ꓐꓯ ꓕꓲ ꓦ ꓐꓲ ꓔꓱꓹˍ ꓟ ꓡꓰ ꓮ ꓕꓯ ꓦ ꓟ ꓠꓴ ꓔꓯ ꓧꓶꓸ ꓧꓶꓸ ꓢꓲ ꓟꓽ ꓧꓳꓽ ꓠꓬꓲ ꓐꓴ ꓢꓯ꓿ ꓮ ꓡꓲ ꓗꓷ ꓦ ꓟ ꓠꓬꓲ ꓟ ꓙꓳˍ ꓥ꓿ ꓟꓽ ꓔꓱꓹˍ ꓟ ꓦ ꓟ ꓧꓶꓸ ꓧꓶꓸ ꓢꓲ ꓧꓳꓽˍ ꓠꓯ ꓔꓱꓹˍ ꓟ ꓦ ꓖꓳ ꓓꓱ ꓔꓲꓹ ꓕꓲ ꓠꓬꓲ ꓠꓴ ꓔꓯ ꓡꓯꓼ ꓫꓴ ꓗꓪ ꓐꓰ ꓖꓶ ꓡ ꓢꓲ ꓕꓲ ꓠꓬꓲ ꓕꓲ ꓠꓬꓲ ꓮ ꓡꓲ ꓥ ꓟꓸ ꓒ ꓬꓰ ꓔꓬ ꓢꓴ ꓟ ꓔꓱꓹˍ ꓠꓯ꓿ ꓖꓳ ꓡꓱ ꓥ ꓟꓲ ꓠꓴ ꓕꓲ ꓠꓬꓲ ꓕꓲ ꓠꓬꓲ ꓔꓱꓹˍ ꓟ ꓟꓸ ꓒ ꓬꓰ ꓠꓬꓹ ꓓꓴ ꓟ ꓖꓳ ꓟ ꓔꓯ ꓮ ꓡꓲ ꓥ ꓒꓵꓽ ꓛꓳ ꓢꓲ ꓔꓱꓹ ꓠꓲꓹ ꓗꓪ ꓐꓰ ꓪꓴꓸ ꓓꓵ ꓔꓱꓹˍ ꓟ꓿ ꓖꓳ ꓡꓱ ꓥ ꓟꓲ ꓞꓳ ꓤ ꓠꓯꓸꓼ ꓗꓪ ꓠꓬ ꓮꓽ ꓗꓶꓸ ꓓꓵꓽ ꓙ ꓟꓶ ꓓꓴ ꓪꓴꓸ ꓡꓰ ꓔꓲ ꓙꓳˍ ꓫꓬ ꓙꓳˍ ꓠꓴ ꓟ ꓠꓬ ꓮ ꓡꓲ ꓙꓳˍ ꓐꓯ ꓔꓯ ꓕꓲ ꓟ ꓐꓯ ꓢꓲ ꓠꓲ ꓥ ꓠꓴ ꓪꓽ ꓗꓷ ꓢꓷꓸ ꓢꓲꓽ ꓘꓰꓽ ꓔꓬ ꓓꓴ ꓮ-ꓟꓷ-ꓣꓲ-ꓗ ꓟꓵꓽ ꓗꓪ ꓧꓪꓽ ꓒꓴ ꓟꓵꓽ ꓗꓪ ꓠꓲ ꓠꓬꓲ ꓙꓳꓽ ꓦꓲ ꓗꓪ ꓪꓴꓸ ꓡꓰ ꓙꓳˍ ꓐꓷ꓿ ꓮ ꓕꓯ ꓟꓸ ꓟꓲ ꓢꓴ ꓦꓲ ꓗꓪ ꓖꓳ ꓙꓳˍ ꓐꓷ꓿ ꓮ ꓕꓯ ꓠꓲ ꓟꓸ ꓟꓲ ꓢꓴ ꓦꓲ ꓗꓪ ꓙꓳˍ ꓕꓯ ꓠꓲ ꓮ ꓡꓲ ꓔ ꓐ ꓐꓯ ꓕꓯ ꓟꓸ ꓒ ꓟ ꓠꓲ ꓧꓪꓽ ꓒꓴ ꓟꓸ ꓒ ꓖꓳ ꓕꓲ ꓣꓳ ꓟ ꓠꓲ ꓪꓴ-ꓢ ꓟꓸ ꓟꓲ ꓟ ꓢꓲꓽ ꓢꓲꓽ ꓢꓳ ꓓꓳ ꓕꓲ ꓣꓳ ꓐꓷ꓿ ꓕꓲ ꓡꓰ ꓢꓲꓽ ꓢꓲꓽ ꓢꓳ ꓔ ꓕꓯ ꓠꓲ ꓬꓲ ꓠꓬ ꓘꓶꓸ ꓢꓲ ꓕꓯ ꓟꓸ ꓒ ꓟ ꓖꓳ ꓟ ꓔꓯ ꓟꓸ ꓝꓲ ꓡꓰ ꓐꓯ ꓢꓲ ꓢꓲꓽ ꓫꓬ ꓟꓸ ꓟꓲ ꓙꓳ ꓥꓪ ꓗꓪ ꓟꓸ ꓒ ꓟ ꓖꓳ ꓟ ꓬꓲ ꓠꓬꓲ ꓟꓶ ꓦ ꓠꓲ ꓟꓽ ꓦ ꓡꓱ꓿ ꓪꓴ-ꓢ ꓔꓯ ꓟꓽ ꓙꓲ꓿ ꓖꓳ ꓡꓱ ꓟꓸ ꓟꓲ ꓟ ꓙꓲ ꓙꓲ ꓓꓻ ꓐꓷ꓿ ꓮ ꓢꓲ ꓬꓲ ꓠꓲ ꓟ ꓟꓸ ꓠꓬꓲ ꓐꓷ ꓙꓳ ꓦꓲ ꓟ ꓐꓷ꓿ ꓟꓸ ꓟꓲ ꓢꓴ ꓠꓬꓲ ꓠꓲ ꓟ ꓔꓯ ꓟꓸ ꓒ ꓟ ꓘꓴ ꓢꓲ ꓟꓸ ꓠꓬꓲ ꓝꓲ ꓐꓷ ꓙꓳ꓿ ꓮ ꓕꓯ ꓮ ꓡꓲ ꓫꓵꓽ ꓥ ꓐꓷˍ ꓐꓯ ꓕꓯ ꓟꓸ ꓒ ꓟ ꓟꓲ ꓠꓯ ꓢꓷꓸ ꓠꓲꓹ ꓔ ꓐꓳ ꓗꓪ ꓟꓸ ꓠꓬꓲ꓾ ꓟꓲ ꓠꓯ ꓢꓷꓸ ꓠꓲꓹ ꓡꓰ ꓐꓰ ꓟꓸ ꓠꓬꓲ ꓐꓷ ꓫꓵꓽ꓿ ꓟꓲ ꓠꓯ ꓢꓷꓸ ꓠꓲꓹ ꓙꓲ ꓚꓱꓹ ꓡꓰ ꓟꓸ ꓠꓬꓲ ꓐꓷ ꓙꓳ ꓖꓳ ꓣꓳ ꓠꓬꓲ꓿ ꓮ ꓟꓶ ꓞꓳ ꓤ ꓟ ꓠꓯꓸꓼ ꓗꓪ ꓦ ꓐꓲ ꓔꓱꓹˍ ꓟ ꓡꓰ ꓪꓴꓸ ꓓꓵ ꓟꓽ ꓕꓱˍ ꓟ ꓙꓲ ꓚꓱꓹ ꓗꓪ ꓐꓯ ꓖꓴ ꓟꓽ ꓓ ꓕꓱ ꓡꓱ ꓟꓬꓽ ꓡ ꓟ ꓠꓯꓸꓼ ꓗꓪ ꓕꓲ ꓐꓱ ꓠꓯꓸꓼ ꓗꓪ ꓠꓬꓲ ꓠꓹ ꓠꓬꓲ ꓕꓯ ꓠꓲ ꓮ ꓟꓶ ꓙꓳꓽ ꓟꓸ ꓒ ꓟ ꓧꓪꓽ ꓒꓴ ꓟꓸ ꓒ ꓟ ꓬꓲ ꓢꓴ ꓥ ꓢꓲ ꓟꓲ ꓠꓯ ꓢꓷꓸ ꓠꓲꓹ ꓡꓰ ꓐꓰ ꓟꓸ ꓤ ꓠꓬꓹ ꓢꓴ ꓖꓳ ꓕꓲ ꓣꓳ ꓡꓰ ꓐꓰ ꓗꓹ ꓐꓰ ꓮ ꓠꓴ ꓠꓽ ꓬꓰ-ꓢꓴ ꓔꓯ ꓮ ꓡꓲ ꓡꓰ ꓙꓲˍ ꓥ ꓮ ꓡꓲ ꓡꓰ ꓥ ꓐꓯ ꓠꓴ ꓖꓳ ꓟꓸ ꓪꓰ ꓗꓷ ꓕꓽ ꓢꓲ ꓬꓲ ꓟꓽ ꓙꓲˍ ꓟ ꓬꓲ ꓠꓽ ꓔꓲ ꓢꓳ ꓔ ꓕꓱ ꓡꓰ ꓐꓯ ꓒꓴ ꓡꓳ ꓐꓷ꓿ ꓥ ꓬꓰ-ꓢꓴ ꓔꓯ ꓟꓽ ꓙꓲˍ ꓡꓯ꓿ ꓟꓸ ꓟꓲ ꓢꓳ ꓔ ꓥ ꓢꓷꓸ ꓔ ꓟꓸ ꓠꓬꓲ ꓢꓲ ꓬꓰ-ꓢꓴ ꓔꓯ ꓥ ꓡꓰ ꓙꓲ ꓟꓲ ꓟꓽ ꓢꓷꓸ ꓡꓯ ꓢꓲ ꓐꓯ ꓗꓹ ꓠꓬ ꓐꓯ ꓮ ꓡꓲ ꓠꓬꓲ ꓟꓲ ꓠꓯ ꓡ ꓞꓳ ꓠꓽ ꓠꓲ ꓔꓱꓹˍ ꓟ ꓦ ꓠꓯꓸꓼ ꓗꓪ ꓟꓽ ꓔꓬ ꓔꓯ ꓪꓴꓸ ꓓꓵ ꓕꓲ ꓟꓽ ꓗꓳꓹ ꓓꓳ ꓫꓵꓽ ꓥ ꓟꓲ ꓖꓳ ꓡꓱ ꓟꓸ ꓙꓳ꓿ ꓟꓸ ꓒ ꓠꓴ ꓓꓵꓽ ꓡꓯ ꓟꓽ ꓐꓯ꓿ ꓖꓳ ꓡꓱ ꓗꓷ ꓠꓬꓲꓽ ꓠꓬꓲ ꓛꓲ ꓠ ꓠꓹ ꓡꓰ ꓐꓳ꓿ ꓮ ꓕꓽ ꓛꓲ ꓛꓲ ꓢꓯꓼ ꓟ ꓥ꓿ ꓬꓲ ꓮꓸ ꓫꓵ ꓡꓰ ꓟꓽ ꓢꓳ ꓦ ꓛꓲ ꓶ ꓠꓲ ꓧꓶꓸ ꓙꓬ ꓬꓲ ꓔꓯ ꓢꓲ ꓟꓸ ꓢꓴ ꓬꓲ ꓠꓬꓹ ꓓꓳ ꓮ ꓗꓪ ꓖꓲ ꓥ ꓟꓲ ꓮꓸ ꓚꓵ ꓬꓰ ꓟ ꓮ ꓡꓲ ꓠꓬꓲ ꓟꓲ ꓠꓯ ꓗꓪ ꓕꓲ ꓔꓳ ꓫꓵ ꓮ ꓗꓷ ꓗꓷ ꓡꓳ ꓫꓵ ꓔꓱꓹ ꓠꓲꓹ ꓗꓪ ꓐꓰ ꓪꓴꓸ ꓓꓵ ꓟꓽ ꓙꓳ ꓕꓲ ꓕꓱ ꓡꓱ ꓐꓲ ꓡ ꓕꓽ ꓮ ꓠꓽ ꓟꓲ ꓠꓯ ꓗꓪ ꓡ ꓪꓴꓸ ꓡꓰ ꓠꓬꓲ ꓮꓽ ꓚꓵ ꓙꓵꓹ ꓚꓱꓹ ꓠꓯ ꓟꓶ ꓟꓶ ꓔꓲ ꓢꓲ ꓠ ꓔꓳ ꓫꓵꓽ ꓦꓬꓼ ꓠꓬꓲ ꓠꓴ ꓡꓳ ꓐꓯ ꓙꓰ꓿ ꓙꓬ ꓟ ꓬꓲ ꓡꓰ ꓕꓱ ꓢ ꓟ ꓠꓴ ꓕꓲ ꓟ ꓒ ꓕꓲ ꓘꓶꓽ ꓟ ꓕꓲ ꓡꓰ ꓢꓷ ꓐꓷ ꓧꓶ ꓙꓬ ꓕꓲ ꓡꓰ ꓢꓷ ꓟ ꓔꓳ ꓫꓵꓽ ꓕꓲ ꓡꓰ ꓢꓷ ꓐꓷ ꓐꓳ ꓕꓲ ꓫꓬꓹ ꓮ ꓔꓯ ꓬꓰ ꓫꓬꓹ ꓥ ꓟ ꓥ꓿ ꓗꓷ ꓙꓬ ꓕꓲ ꓧꓪ ꓗꓷ ꓕꓯ ꓥ ꓔꓯ ꓟ ꓤ ꓕꓲ ꓪ ꓕꓲ ꓡꓰ ꓟ ꓥ ꓔꓲ ꓞꓲ ꓟ ꓔꓲ ꓫꓵꓽ ꓔꓯ ꓐꓱ ꓬꓰ-ꓢꓴ ꓠꓲ ꓪꓴꓸ ꓟ ꓔꓯ ꓟ ꓣꓱꓽ ꓔꓲ ꓔꓯ ꓢꓲ ꓣꓱꓽ ꓙ ꓥ ꓠꓲ ꓐꓯ ꓔꓲ ꓧꓪ ꓔꓲ ꓠ ꓠꓹ ꓠꓹ ꓠꓬꓲ ꓔ ꓪꓴꓸ ꓡꓰ ꓢꓯꓼ ꓗ ꓠꓬꓲ ꓢꓲ ꓠꓬꓲ ꓠꓬꓲ ꓛꓲ ꓠ ꓠꓹ ꓡꓰ ꓢꓯꓼ ꓢ ꓮ ꓡꓲ ꓠꓬꓲ ꓟꓲ ꓠꓯ ꓗꓪ ꓠꓲ ꓕꓱ ꓡꓱ ꓥꓳ꓿ ꓖꓳ ꓡꓱ ꓠꓬꓲ ꓟꓲ ꓠꓯ ꓗꓪ ꓠꓲ ꓧꓪ ꓠꓲꓹ ꓡꓶꓽ ꓙꓲ ꓚꓱꓹ ꓫꓵꓽ ꓗꓪ ꓫꓵꓽ ꓗꓪ ꓠꓲ ꓕꓱ ꓡꓱ ꓮ ꓑꓬꓱ ꓡꓯꓹ ꓟ ꓟꓬ ꓙꓬ꓿ ꓖꓳ ꓡꓱ ꓥ ꓟꓲ ꓢꓲꓽ ꓫꓬ ꓕꓳ ꓶ ꓠꓽ ꓠꓲ ꓣꓳ ꓠꓲꓹ ꓓꓵꓽ ꓙ ꓞꓷꓹ ꓟ ꓗꓪ ꓐꓰ ꓙꓲ ꓚꓱꓹ ꓗꓪ ꓖꓼ ꓙꓰ ꓢꓲ ꓠꓲ ꓢꓯꓸ ꓔꓬ ꓠꓹ ꓟ ꓠꓯꓼ ꓘꓪ ꓬꓰ ꓮ ꓡꓲ ꓥ ꓙꓵꓽ ꓪ ꓟ ꓟꓽ ꓙꓳ ꓥ꓿ ꓪꓴꓸ ꓡꓰ ꓟꓲ ꓟꓲ ꓠꓯ ꓞꓳ ꓤ ꓟ ꓡꓰ ꓥꓳ ꓢꓯ ꓬꓲ ꓠꓲ ꓓꓵꓽ ꓙ ꓞꓷꓹ ꓥ ꓠꓴ ꓟ ꓔꓯ ꓪꓴꓸ ꓡꓰ ꓳ ꓘꓰ ꓐꓯ ꓥꓳ ꓢꓯ ꓥ꓿ ꓥ ꓕꓲ ꓢꓲ ꓙꓽ ꓠꓴ ꓐꓯ ꓕꓲ ꓐꓯ ꓐꓰ ꓮ ꓡꓲ ꓠꓹ ꓮ ꓡꓲ ꓠꓬꓲ ꓟꓲ ꓠꓯ ꓗꓪ ꓕꓲ ꓔ ꓥ ꓙꓲ ꓚꓱꓹ ꓟ ꓠꓲ ꓣꓳ ꓚꓲ ꓛꓬ ꓖꓶ ꓟꓽ ꓜꓳꓽˍ ꓟ ꓠꓲ ꓑꓬꓱ ꓡꓯ ꓢꓲ ꓕꓲ ꓕꓲ ꓙꓰ ꓠ ꓔ ꓥ꓿ ꓮ ꓕꓯ ꓖꓳ ꓥꓳꓽ ꓬꓰ ꓟꓬ ꓒꓴ ꓒꓴ ꓥꓳꓽ ꓬꓰ ꓟ ꓣꓳ ꓢꓷꓸ ꓔ ꓬꓲ ꓔꓯ ꓖꓼ ꓓꓳ ꓟꓽ ꓙꓳ ꓟ꓿ ꓖꓳ ꓟ ꓑꓶꓸ ꓓꓴ ꓣꓳ ꓠꓬ ꓢꓲ ꓒꓽ ꓬꓰ-ꓢꓴ ꓠꓬ ꓡꓰ ꓐꓯ ꓬꓳ-ꓦ ꓕꓳ ꓶ 14 ꓕꓱ 6 ꓞꓲ ꓗꓪ ꓠꓬ ꓥꓪ ꓠꓬ ꓙ ꓖꓪ ꓐꓰ ꓔꓱꓹ ꓚꓵˍ ꓟ ꓐꓰ ꓢꓯꓼ ꓟꓬ ꓔꓱꓹˍ ꓟ ꓠꓲ ꓬꓰ-ꓢꓴ ꓠꓯꓸꓼ ꓗꓪ ꓡꓰ ꓧꓪ ꓟꓴ ꓓ ꓥ꓿ ꓢꓯꓼ ꓟꓬ ꓙ ꓖꓴ ꓖꓶ ꓬꓰ-ꓢꓴ ꓠꓯꓸꓼ ꓗꓪ ꓡꓰ ꓫꓴ꓿ ꓮ ꓡꓲ ꓠꓬꓲ ꓔꓱꓹ ꓠꓲꓹ ꓗꓪ ꓐꓰ ꓪꓴꓸ ꓓꓵ ꓟ ꓔꓱꓹ ꓢꓲ ꓢꓯꓼ ꓟꓬ ꓔꓯ ꓮ ꓡꓲ ꓟꓳꓻ ꓡꓰ ꓓ꓿ ꓮ ꓕꓯ ꓢꓯꓼ ꓟꓬ ꓔꓯ ꓐꓯ ꓠꓴ ꓟ ꓠꓲ ꓝꓮꓲ ꓕꓲ ꓧꓪ ꓮ ꓡꓲ ꓥ ꓪꓴ-ꓢ ꓢꓯꓼ ꓟꓬ ꓔꓯ ꓗꓷ ꓡꓰ ꓓꓴ ꓟ ꓗꓪ ꓣꓳ ꓔꓯ ꓫꓬꓹ ꓔꓱꓹ ꓠꓹ ꓟ ꓬꓰ-ꓢꓴ ꓙꓲ-ꓢꓴ ꓙ ꓖꓴ ꓕꓲ ꓟ ꓔꓯ ꓧꓪ ꓟꓶ ꓟꓽ ꓓ꓿ ꓬꓰ-ꓢꓴ ꓗꓪ ꓐꓰ ꓟꓽ ꓥ ꓠꓬ ꓖꓳ ꓟ ꓔꓯ ꓢꓸ ꓡꓰ ꓟꓽ ꓓ ꓐꓯ ꓠꓴ ꓟ ꓥ꓿ ꓕꓲ ꓟ ꓐꓯ ꓫꓵ꓿ ꓮ ꓡ ꓢꓲ ꓝꓮꓲ ꓕꓲ ꓟ ꓘꓶꓻ ꓧꓪ ꓛꓲ ꓓꓴ ꓕꓲ ꓟ ꓙꓳ ꓓꓴ ꓟ ꓠꓲ ꓥ ꓠꓬ ꓮ ꓠꓯ ꓟꓲ ꓟꓬ ꓪꓽ ꓘꓴ ꓠꓬ ꓖꓰ ꓫꓵ꓿ ꓮ ꓫꓵ ꓗꓹ ꓛꓲ ꓓꓴ ꓡꓰ ꓟꓽ ꓙꓳ ꓐꓳ꓿ ꓔꓯ ꓪꓽ ꓘꓴ ꓠꓬ ꓠ ꓠꓹ ꓡ ꓟ ꓢꓲ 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 ꓫꓵ ꓥ꓿ ꓮ ꓡꓲ ꓕꓲ ꓜꓴ ꓟ ꓢꓯꓼ ꓮ ꓢꓯꓼ ꓐꓹ ꓢꓴ ꓟ ꓢꓳ ꓡꓰ ꓔꓶ ꓢꓯꓼ ꓮ ꓠꓹ ꓟꓲ ꓟꓬ ꓪꓽ ꓘꓴ ꓠꓬ ꓖꓰ ꓮ ꓫꓵ ꓟ ꓗꓹ ꓛꓲ ꓬꓲ ꓙꓲ ꓟꓯꓼ ꓫꓵ ꓥꓳ ꓜꓯ ꓫꓵ ꓟ ꓗꓹ ꓛꓲ ꓔꓲ ꓢꓲ ꓫꓬꓹ ꓗ ꓓꓳ ꓫꓵ ꓥ꓿ ꓪꓴꓸ ꓟ ꓔꓯ ꓠ ꓠꓹ ꓠꓬꓲ ꓥ꓿ ꓬꓲ ꓡꓰ ꓐꓯ ꓠꓴ ꓮ ꓫꓵ ꓟ ꓗꓹ ꓛꓲ ꓙꓳ꓿ ꓪꓽ ꓘꓴ ꓟ ꓫꓵ ꓥꓳ ꓟ ꓜꓯ ꓣꓳ꓿ ꓚ ꓚ ꓐꓯ ꓕꓽ ꓠꓴ ꓡꓰ ꓔꓱꓹ ꓠꓬꓲ ꓗꓪ ꓐꓰ ꓪꓴ-ꓢ ꓔꓯ ꓢꓲ ꓪꓴꓸ ꓓꓵ ꓕꓱ ꓫꓬꓼ ꓡꓯ꓾ ꓠꓴ ꓔꓯ ꓗꓹ ꓛꓲ ꓠꓹ ꓟ ꓬꓲ ꓠꓬꓲ ꓙ ꓟ ꓥ ꓡꓯ꓿ ꓪꓴ-ꓢ ꓔꓯ ꓢꓲ ꓪꓴꓸ ꓓꓵ ꓕꓱ ꓡꓯ꓾ ꓠꓴ ꓖꓳ ꓕꓱ ꓡꓯ ꓢꓲ ꓐꓱ ꓫꓬꓼ ꓡꓯ꓿ ꓠꓴ ꓠꓲꓹ ꓪꓴꓸ ꓓꓵ ꓕꓱ ꓓꓴ ꓟ ꓠꓲꓹ ꓟ ꓠꓬꓲ ꓢꓲ ꓠꓴ ꓮꓸ ꓫꓵ ꓟꓽ ꓗꓹ ꓛꓲ ꓙꓳ꓿ ꓮ ꓐꓯ ꓠꓴ ꓮ ꓗꓷ ꓔꓱꓹ ꓠꓬꓲ ꓗꓪ ꓐꓰ ꓪꓴꓸ ꓓꓵ ꓟꓽ ꓕꓱ ꓕꓱ ꓖꓲ ꓗꓹ ꓣꓳ ꓡꓯ꓿ ꓠꓴ ꓔꓱꓹ ꓠꓬꓲ ꓗꓪ ꓐꓰ ꓪꓴ-ꓢ ꓔꓯ ꓟꓽ ꓫꓱ ꓫꓱ ꓖꓶ ꓖꓶ ꓖꓲ ꓗꓪ ꓡꓰ ꓡꓯ꓿ ꓮ ꓕꓯ ꓠꓴ ꓐꓱ ꓶ ꓮꓸ ꓫꓵ ꓗꓹ ꓛꓲ ꓓꓴ ꓪꓴ-ꓢ ꓔꓯ ꓝꓲ ꓠꓴ ꓔꓱꓹ ꓠꓬꓲ ꓗꓪ ꓐꓰ ꓪꓴꓸ ꓓꓵ ꓤ ꓢꓲ ꓠꓴ ꓠꓯꓸꓼ ꓗꓪ ꓗꓹ ꓛꓲ ꓠꓲꓹ ꓐꓲ ꓡꓰ꓿ ꓮ ꓕꓯ ꓟꓲ ꓟꓲ ꓟ ꓞꓳ ꓤ ꓠꓲ ꓪꓴꓸ ꓡꓰ ꓗꓹ ꓛꓲ ꓠꓴ ꓪ ꓪꓴꓸ ꓢꓲ ꓐꓯ ꓠꓬꓲ ꓪꓴꓸ ꓫꓵ ꓖꓪ ꓪꓴ-ꓢ ꓔꓯ ꓪꓴꓸ ꓓꓵ ꓕꓲ ꓣꓳ ꓪ ꓟꓲ ꓟꓲ ꓠꓽ ꓪꓴ-ꓢ ꓟꓸ ꓟꓲ ꓟꓸ ꓪ ꓡ ꓟ ꓗꓪ ꓖꓶ ꓥꓪ ꓧꓪꓸ ꓛꓲ ꓡꓱ ꓔꓴ ꓓꓴ ꓖꓶ ꓕꓲ ꓙꓳ ꓣꓳ ꓪ ꓪꓴꓸ ꓓꓵ ꓕꓲ ꓟ ꓙꓲ ꓗꓪ ꓟꓸ ꓒ ꓪꓴ ꓟ ꓠꓲ ꓠꓬꓲ ꓡ ꓢꓲ ꓕꓲ ꓐꓯ ꓐꓯ ꓥ ꓢꓲ ꓠꓯ ꓧꓪꓸ ꓫꓵꓽ ꓠꓽ ꓟ ꓐꓯ ꓟ ꓟꓸ ꓟꓲ ꓟ ꓫꓵꓻ ꓢ ꓡꓰ ꓙꓳ꓿ ꓮꓸ ꓫꓵ ꓟꓽ ꓗꓹ ꓛꓲ ꓙꓳ꓿ ꓠꓯꓹ ꓠꓯꓹ ꓝꓲ ꓠꓯꓹ ꓟꓽ ꓗꓴꓸ ꓕꓲ ꓐꓱ ꓟ ꓧꓪꓸ ꓬꓲꓼ ꓟꓶ ꓕꓳ ꓠꓬꓲ ꓕꓲ ꓫꓬꓹ ꓗ ꓠꓬꓲ ꓫꓵꓽ ꓥ꓿ ꓕꓲ ꓐꓱ ꓟ ꓧꓪꓸ ꓬꓲꓼ ꓟꓶ ꓕꓳ ꓠꓬꓲ ꓟꓸ ꓒ ꓪ ꓠꓯꓹ ꓠꓯꓹ ꓟꓽ ꓗꓴꓸ ꓮꓸ ꓔꓳꓸ ꓫꓵꓽ ꓟꓽ ꓢꓷ ꓐꓯ ꓥꓳ ꓕꓲ ꓫꓬꓹ ꓮꓸ ꓞꓲ ꓫꓵꓽ ꓢꓷ ꓐꓯ ꓓꓴ ꓙꓳ ꓫꓵꓽ ꓥ꓿ ꓮ ꓟ ꓑꓶꓸ ꓓꓴ ꓖꓳ ꓡꓱ ꓕꓲ ꓫꓵꓽ ꓕꓲ ꓣꓳ ꓕꓽ ꓔꓱꓹ ꓠꓬꓲ ꓗꓪ ꓟꓲ ꓟꓽ ꓕꓽ ꓡ ꓡꓰ ꓬꓲ ꓠꓬꓲ ꓖꓶ ꓓꓴ ꓟꓽ ꓙꓳ꓿ ꓢꓲ ꓒꓽ ꓠꓯꓸꓼ ꓗꓪ ꓟꓸ ꓟꓲ ꓚ ꓟ ꓡꓰ ꓠꓲ ꓬꓲ ꓐꓱ ꓶ ꓗꓪ ꓮꓸ ꓫꓵ ꓥ꓿ ꓖꓳ ꓕꓲ ꓠꓬꓲ ꓗꓪ ꓬꓲ ꓠꓬꓲ ꓖꓶ ꓢꓲ ꓢꓳ ꓣꓴ ꓓꓴ ꓟ ꓡꓰ ꓟꓽ ꓙꓳ꓿ ꓦ ꓜꓽ ꓓꓴ ꓟ ꓫꓬꓹ ꓜꓶꓻ ꓓꓴ ꓟ ꓡꓰ ꓟꓽ ꓙꓳ ꓡꓳ꓿ ꓬꓲ ꓧꓪꓽ ꓠꓲꓹ ꓡꓶꓽ ꓟ ꓢꓲ ꓣꓳ ꓪꓴꓽ ꓗꓷ ꓢꓲ ꓠꓲ ꓓꓵꓽ ꓡ ꓟꓽ ꓓ ꓥ ꓢꓯ ꓫꓵꓸ ꓟꓽ ꓗꓹ ꓫꓵꓽ ꓬꓲ ꓠꓽ ꓬꓲ ꓠꓽ ꓬꓲ ꓡ ꓐꓯ ꓕꓯ ꓮꓽ ꓢꓳꓸ ꓡꓰ ꓗꓽ ꓕ ꓠꓬꓲ ꓓꓴ ꓟ ꓮ ꓡꓲ ꓥ ꓬꓸ ꓙ ꓡꓰ ꓕꓳ ꓥ ꓬꓸ ꓙ ꓡꓰ ꓕꓳ ꓥ ꓟꓸ ꓒ ꓠꓬꓲ ꓐꓯ ꓩꓴ ꓡ ꓟ ꓕꓲ ꓬꓸ ꓙ ꓡꓰ ꓕꓳ ꓥ ꓗꓷ ꓛꓲ ꓡꓰ ꓕꓳ ꓥ ꓬꓲ ꓐꓱ ꓶ ꓘꓳ ꓣꓴ ꓓꓴ ꓟ ꓗꓪ ꓮꓸ ꓫꓵ ꓟꓽ ꓙꓳ ꓡꓯ꓿ ꓮ ꓧꓪꓽ ꓠꓲ ꓬꓰ-ꓢꓴ ꓠꓲ ꓔꓯ ꓥꓳꓽ ꓗꓪ ꓮ ꓡꓲ ꓐꓯ ꓟꓵꓽ ꓙꓲˍ ꓟ ꓟꓲ ꓠꓯ ꓐꓯ ꓠꓴ ꓟꓽ ꓥ ꓟ ꓢꓯ ꓖꓪ ꓬꓸ ꓑꓸ ꓮ ꓡꓲ ꓥ ꓬꓸ ꓒꓲꓽ ꓓꓰ ꓟ ꓗꓷ ꓪ ꓛꓴꓽ ꓟꓲ ꓟ ꓗꓷ ꓪ ꓖꓪ ꓙ ꓖꓪ ꓗꓶꓸ ꓕꓳ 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 ꓢꓲ ꓠꓲ ꓗꓽ ꓤ ꓗꓽ ꓟ ꓗꓪ ꓟ ꓗꓷ ꓪ꓿ ꓖꓳ ꓡꓱ ꓠꓬꓲ ꓮꓸ ꓓꓯꓽ ꓬꓲ ꓪꓽ ꓦꓬꓼ ꓠꓬꓲ ꓠꓯꓸꓼ ꓗꓪ ꓕꓲ ꓐꓰ ꓕ ꓑꓳꓸ ꓛꓲ ꓡ ꓢꓲ ꓠꓲ ꓮ ꓡꓲ ꓥ ꓙꓳ ꓐ ꓬꓲ ꓞꓲꓼ ꓤ ꓡꓯꓹ ꓤ ꓗꓪ ꓛꓲ ꓕꓯ ꓪꓴ-ꓢ ꓡꓯꓹ ꓫꓱꓸ ꓖꓶˍ ꓟ ꓥ ꓟꓶ ꓫꓵꓽ ꓟꓶ ꓙꓲꓽ ꓗꓪ ꓐꓰ ꓟꓲ ꓪꓴ-ꓢ ꓡꓯꓹ ꓪꓴꓸ ꓓꓵ ꓕꓲ ꓙꓵꓽ ꓗꓪ ꓣꓱꓽˍ ꓟ ꓗꓷ ꓡꓳ꓿ ꓪꓴꓸ ꓡꓰ ꓠꓬꓲ ꓮ ꓟꓶ ꓮ ꓜꓲ ꓗꓪ ꓠꓲ ꓮ ꓡꓲ ꓥ ꓡꓴ ꓠꓬꓲ ꓑꓮꓲ ꓞꓳ ꓞꓳ ꓡꓯꓸ ꓪꓽ ꓡꓯꓸ ꓔꓯ ꓣꓳ ꓮ ꓡꓲ ꓥ ꓕꓱ ꓡꓱ ꓧꓳꓽ ꓓꓯꓸˍ ꓟ ꓗꓪ ꓠꓲ ꓠꓴ ꓪꓽ ꓠꓲ ꓕꓱ ꓗꓪ ꓙꓳˍ ꓟ ꓡꓰ ꓐꓰ ꓛꓲ ꓐꓶ ꓓꓰ ꓫꓵꓹ ꓙꓰ ꓟ ꓠꓲ ꓕꓱ ꓡꓱ ꓬꓰˍ ꓟ ꓗꓪ ꓐꓰ ꓕꓲ ꓔꓱꓹ ꓠꓲꓹ ꓗꓪ ꓪꓴꓸ ꓓꓵ ꓕꓱꓼˍ ꓟ ꓗꓪ ꓪꓴꓽ ꓟꓴ ꓡ ꓠꓹ ꓟ ꓧꓳꓽ ꓓꓯꓸˍ ꓟ ꓕꓲ ꓚꓱꓹ ꓥꓳ ꓟ ꓠꓽ ꓠꓲ ꓪꓴ-ꓢ ꓟꓲ ꓗꓹ ꓛꓲˍ ꓥ꓿ ꓟꓴꓽ ꓖꓪ ꓕꓳ 150 ꓕꓱ ꓗꓪˍ ꓟꓲ ꓮꓽ ꓚꓵ ꓡꓱꓸꓼ ꓠꓬ ꓬꓲ ꓚ ꓙꓳˍ ꓟ ꓗꓪ ꓐꓰ ꓪꓴ-ꓢ ꓔꓯ ꓟꓲ ꓓꓳꓽ ꓖꓶ ꓢꓲ ꓪꓴ-ꓢ ꓗꓹ ꓛꓲˍ ꓟ ꓬꓲ ꓚꓱꓹ ꓡꓳ꓿ ꓮ ꓡꓲ ꓠꓬꓲ ꓮ ꓟꓶ ꓟ ꓜꓶꓻ ꓠꓯꓸꓼ ꓗꓪ ꓪꓴ-ꓢ ꓔꓯ ꓪꓴꓸ ꓓꓵ ꓕꓱꓼˍ ꓟ ꓬꓲ ꓙꓲꓽ ꓗꓪ ꓕꓱ ꓡꓱ ꓟꓶ ꓫꓵꓽ ꓟꓶ ꓙꓲꓽ ꓗꓪ ꓐꓰ ꓪꓴꓸ ꓓꓵ ꓕꓱꓼˍ ꓓꓴ ꓟ ꓠꓽ ꓠꓲ ꓪꓴ-ꓢ ꓟꓲ ꓗꓹ ꓛꓲˍ ꓓꓴ ꓕꓲ ꓚꓱꓹ ꓥꓳ꓿ ꓝꓮꓲ ꓠꓬꓲꓽ ꓚꓱꓹ ꓠꓬ ꓧꓹ ꓙꓰ ꓪꓴꓸ ꓙꓰ ꓔꓬ ꓟ ꓢꓴ ꓡꓱ ꓜꓶꓻ ꓐꓴ ꓔꓯ ꓔ ꓐꓳ ꓔ ꓐꓳ ꓫꓵꓸ ꓬꓲꓼ ꓡ ꓠꓹ ꓟ ꓮ ꓟꓶ ꓔꓱꓹ ꓠꓲꓹ ꓡꓰ ꓪꓴꓸ ꓓꓵ ꓕꓱꓼˍ ꓟ ꓗꓪ ꓝꓮꓲ ꓠꓬꓲꓽ ꓘꓶꓽ ꓕꓲ ꓘꓶꓽ ꓠꓬ ꓡꓰ ꓥ꓿ ꓪꓴꓸ ꓓꓵ ꓕꓱꓼˍ ꓟ ꓙꓲ ꓗꓪ ꓢꓲ ꓒꓽ ꓪꓴ-ꓢ ꓔꓯ ꓢꓲ ꓒꓽ ꓪꓴ-ꓢ ꓠꓲꓹ ꓟ ꓔꓯ ꓕꓲ ꓡꓰ ꓝꓲˍ ꓟ ꓥ꓿ ꓣꓳ ꓪꓴꓸ ꓓꓵ ꓕꓱꓼˍ ꓟ ꓙꓰ ꓠꓲ ꓣꓳ ꓜꓲ ꓦꓬꓼ ꓠꓬꓲ ꓗꓪ ꓢꓲ ꓒꓽ ꓪꓴ-ꓢ ꓠꓲꓹ ꓟ ꓔꓯ ꓕꓲ ꓡꓰ ꓓꓴ ꓪꓴ-ꓢ ꓔꓯ ꓟꓬꓽ ꓠꓬꓲ ꓠꓲꓹ ꓗꓹ ꓢꓯꓼ ꓗꓹ ꓐ ꓡ ꓠꓹ ꓟ ꓥ꓿ ꓠꓲꓹ ꓮ ꓡꓲ ꓥ ꓬꓲ ꓔꓯ ꓟꓬꓽ ꓠꓬꓲ ꓕꓲ ꓡꓰ ꓢꓲ ꓠꓲ ꓬꓲ ꓔꓯ ꓔꓲ ꓖꓶ ꓐ ꓡ ꓠꓹ ꓟ ꓪꓴꓸ ꓓꓵ ꓕꓲ ꓐ ꓡ ꓠꓹ ꓟ ꓕꓱ ꓡꓱ ꓟꓳꓻˍ ꓐꓰ ꓥ꓿ ꓮ ꓕꓯ ꓕꓱ ꓡꓱ ꓟꓳꓻˍ ꓟ ꓗꓪ ꓣꓳ ꓪꓴ-ꓢ ꓔꓯ ꓕꓲ ꓡꓰ ꓠꓹ ꓟ ꓗꓪ ꓣꓳ ꓔꓯ ꓧꓪꓸ ꓛꓲ ꓡꓱ ꓔꓴ ꓖꓶ ꓓꓴ ꓠꓬ ꓬꓲ ꓚꓰ ꓪꓴꓸ ꓕꓳ 6 ꓕꓱ 8 ꓝꓲꓸ ꓗꓪ ꓡꓳꓸ ꓠꓬꓲ ꓡꓯ ꓥ꓿ 6 ꓕꓱ 8 ꓝꓲꓸ ꓠꓴ ꓪꓽ ꓪꓴ-ꓢ ꓠꓲꓹ ꓒꓴˍ ꓡꓳ꓿ ꓮ ꓡꓲ ꓠꓬꓲ ꓪꓴ-ꓢ ꓠꓲꓹ ꓟ ꓔꓯ ꓕꓲ ꓡꓰ ꓢꓴ ꓥ꓾ ꓪꓴ-ꓢ ꓠꓲꓹ ꓟ ꓔꓯ ꓧꓪ ꓜꓳꓽ ꓡꓰ ꓢꓴ ꓠꓴ ꓪꓽ ꓔꓯ ꓕꓲ ꓣꓳ ꓠꓬ ꓪꓴꓸ ꓡꓰ ꓥꓳ꓿ ꓪꓴꓸ ꓡꓰ ꓠꓬꓲ ꓠꓴ ꓪꓽ ꓔꓯ ꓕꓲ ꓣꓳ ꓠꓬ ꓬꓲ ꓪꓴꓽ ꓧꓪ ꓪꓴ-ꓢ ꓠꓲꓹ ꓟ ꓔꓯ ꓗꓹ ꓛꓲ ꓡꓰ ꓝꓲ ꓢꓴ꓾ ꓠꓲꓹ ꓟ ꓔꓯ ꓕꓲ ꓡꓰ ꓢꓴ꓾ ꓪꓴ-ꓢ ꓟꓲꓽ ꓙꓬ ꓗꓪ ꓣꓱꓽ ꓛꓰ ꓟꓶ ꓢꓴ ꓕꓲ ꓣꓳ ꓥ ꓐꓯ ꓫꓵꓽ ꓥ꓿ ꓖꓳ ꓟ ꓑꓶꓸ ꓓꓴ ꓕꓱ ꓗꓪ ꓠꓬꓲꓽ ꓘꓶꓽ ꓕꓲ ꓘꓶꓽ ꓗꓪ ꓬꓲ ꓪꓴꓸ ꓕꓲ ꓘꓶꓽ ꓐꓯ ꓠ ꓠꓴ ꓪꓽ ꓗꓪ ꓙꓳ ꓕꓲ ꓡꓰ ꓢ ꓫꓵꓽ ꓣꓳ ꓔꓯ ꓔꓯ ꓢꓳ ꓓꓴ ꓢ ꓟ ꓙꓳˍ ꓥ꓿ ꓮ ꓡꓲ ꓠꓬꓲ ꓕꓱ ꓗꓪ ꓠꓬꓲꓽ ꓘꓶꓽ ꓕꓲ ꓘꓶꓽ ꓗꓪ ꓬꓲ ꓪꓴꓸ ꓕꓲ ꓘꓶꓽ ꓠꓴ ꓪꓽ ꓗꓪ ꓐꓰ ꓢꓳ ꓠꓹ ꓟ ꓐꓱ ꓠꓬ 6 ꓕꓱ 9 ꓝꓲꓸ ꓗꓪ ꓕꓲ ꓟ ꓟꓳꓻˍ ꓠꓴ ꓓꓰ ꓬꓲ ꓚꓰ ꓪꓴꓸ 6 ꓕꓱ 9 ꓝꓲꓸ ꓥ꓿ ꓪꓴ-ꓢ ꓐꓰ ꓙ ꓡꓯꓽ ꓘꓳ ꓢꓴ ꓪꓴ-ꓢ ꓐꓰ ꓫꓱꓽ ꓢꓴ ꓥ꓿ ꓠꓴ ꓪꓽ ꓠꓬ ꓕꓯˍ ꓟꓲ ꓬꓲ ꓪꓴꓸ ꓕꓲ ꓘꓶꓽ ꓠꓬ ꓥ꓾ ꓠꓴ ꓪꓽ ꓠꓬ ꓕꓯˍ ꓟꓲ ꓢꓲ ꓒꓽ ꓪꓴ-ꓢ ꓐꓰ ꓕꓲ ꓪꓺꓼ ꓫꓱꓽ ꓢꓴ ꓮ ꓕꓯ ꓣꓳ ꓕꓱ ꓗꓪ ꓔꓱꓹ ꓠꓲꓹ ꓡꓰ ꓪꓴꓸ ꓓꓵ ꓕꓱꓼ ꓟ ꓒꓬꓱꓼ ꓡ ꓟ ꓪꓴ-ꓢ ꓔꓯ ꓕꓲ ꓡꓰ ꓓꓻˍ ꓟ ꓠꓲ ꓢꓲ ꓒꓽ ꓪꓴ-ꓢ ꓬꓲꓻ ꓧꓪ ꓪꓴ-ꓢ ꓐꓰ ꓮ ꓕꓯˍ ꓟꓲ ꓠꓴ ꓪꓽ ꓫꓱꓹ ꓫꓱ ꓕꓲ ꓪꓺꓼ ꓛꓳ ꓫꓱꓽˍ ꓟ ꓖꓳ ꓡꓱ ꓠꓬꓲ ꓙꓲ-ꓢꓴ ꓤ ꓕꓲ ꓣꓳ ꓠꓬ ꓣꓳ ꓜꓶꓻ ꓦꓬꓼ ꓠꓬꓲ ꓗꓪ ꓠꓬ ꓮ ꓕꓯˍ ꓟꓲ ꓪꓴ-ꓢ ꓐꓰ ꓕꓲ ꓪꓺꓼ ꓞꓳ ꓙꓳ ꓫꓱꓽ ꓢꓴ ꓕꓱ ꓕꓲ ꓣꓳ꓿ ꓖꓳ ꓡꓱ ꓠꓬꓲ ꓖ-ꓡ-ꓕꓲ-ꓬ ꓕꓳ 5 ꓕꓱ 25 ꓝꓲ ꓠꓯꓸꓼ ꓗꓪ ꓪꓴꓸ ꓡꓰ ꓐꓯ ꓓꓴ ꓟ ꓥ꓿ ꓮ ꓡꓲ ꓐꓯ ꓖ-ꓡ-ꓕꓲ-ꓬ 5 ꓕꓱ 25 ꓝꓲ ꓗꓪ ꓣꓳ ꓠꓬ ꓢꓲꓽ ꓫꓬ ꓟ ꓦ ꓗꓪ ꓐꓰ ꓢꓯꓸ ꓔꓬ ꓠꓬ ꓢꓲꓽ ꓫꓬ ꓟ ꓦ ꓗꓪ ꓐꓰ ꓞꓳ ꓙꓳ ꓡꓯ꓿ ꓠꓯ ꓔꓲ ꓟ ꓗꓪ ꓠꓯ ꓞꓳ ꓙꓳ ꓡꓯ ꓐꓯ ꓘꓶ ꓟ ꓡꓶꓸ ꓔ ꓥ꓿ ꓧꓶꓸ ꓙꓰ ꓟ ꓗꓪ ꓠꓯ ꓢꓲꓽ ꓫꓬ ꓟ ꓦ ꓐꓰ ꓕꓲ ꓪꓺꓼ ꓫꓱꓽ ꓡꓯ ꓕꓱ ꓡꓱ ꓐꓯ ꓥ꓿ ꓫꓱꓽ ꓡꓯ ꓞꓳ ꓙꓳ ꓡꓯ꓿ ꓞꓳ ꓙꓳˍ ꓟ ꓠꓬ ꓣꓳ ꓫꓱꓽˍ ꓟ ꓫꓱꓽˍ ꓟ ꓟꓲ ꓞꓳ ꓙꓳˍ ꓟ ꓢꓲꓽ ꓫꓬ ꓟ ꓦ ꓗꓪ ꓐꓰ ꓥ꓿ ꓢꓲꓽ ꓫꓬ ꓟ ꓠꓬ ꓣꓳ ꓔꓯ ꓟꓸ ꓢꓴ ꓥ꓾ ꓣꓳ ꓟꓶˍ ꓟ ꓪꓴꓸ ꓡꓰ ꓠꓬꓲ ꓕꓱ ꓗꓪ ꓙꓲ-ꓢꓴ ꓤ ꓕꓲ ꓣꓳ ꓠꓯꓸꓼ ꓗꓪ ꓪꓴ-ꓢ ꓐꓰ ꓕꓲ ꓪꓺꓼ ꓫꓱꓽ ꓐ ꓡ ꓟ ꓥ꓿ ꓔꓱꓹ ꓠꓲꓹ ꓡꓰ ꓪꓴꓸ ꓓꓵ ꓕꓱꓼ ꓢꓴ ꓕꓱ ꓕꓲ ꓣꓳ ꓠꓬ ꓢꓲꓽ ꓫꓬ ꓟ ꓐꓰ ꓕꓲ ꓪꓺꓼ ꓙ ꓫꓱꓽˍ ꓟ ꓕꓱ ꓕꓲ ꓣꓳ ꓒꓬꓱꓼ ꓡ ꓓ꓿ ꓖꓳ ꓡꓱ ꓠꓬꓲ ꓢꓲꓽ ꓫꓬ ꓟ ꓐꓰ ꓕꓲ ꓪꓺꓼ ꓞꓳ ꓙꓳˍ ꓟ ꓙ ꓫꓱꓽˍ ꓟ ꓕꓱ ꓟ ꓠꓬ ꓔꓱꓹ ꓠꓲꓹ ꓗꓪ ꓐꓰ ꓪꓴꓸ ꓓꓵ ꓕꓱꓼ ꓢꓴ ꓔꓱꓹ ꓠꓲꓹ ꓗꓪ ꓐꓰ ꓞꓳ ꓙꓳ ꓢꓴ ꓕꓱ ꓕꓲ ꓣꓳˍ ꓡꓰ ꓒꓬꓱꓼ ꓡ ꓓꓻˍ ꓟ ꓔꓯ ꓟꓳꓸ ꓕꓱ ꓗꓪ ꓣꓳ ꓔꓯ ꓟꓸ ꓠꓬꓲ ꓫꓵꓽ ꓥꓳ꓿ ꓖꓳ ꓡꓱ ꓠꓬꓲ ꓣꓳ-ꓟ ꓕꓳ ꓶ ꓕꓱ ꓗꓪ ꓣꓳ-ꓟ ꓕꓳ ꓶ 8 ꓕꓱ 4 ꓝꓲꓸ ꓗꓪ ꓐꓯ ꓖꓶ ꓡ ꓟ ꓥ ꓟꓲ ꓖꓳ ꓟ ꓔꓯ ꓛꓳ ꓞꓹ ꓟ ꓥꓳ ꓥ꓿ ꓣꓳ-ꓟ ꓕꓳ ꓶ 8 ꓕꓱ 4 ꓝꓲꓸ ꓗꓪ ꓖꓳ ꓡꓱ ꓠꓬ ꓧꓪꓽ ꓠꓲꓹ ꓡꓶꓽ ꓔꓯ ꓟꓽ ꓛꓳ ꓛꓳ ꓢꓲꓽ ꓫꓬ ꓟ ꓠꓯꓸꓼ ꓗꓪ ꓞꓳ ꓙꓳ ꓢꓴ ꓣꓳ ꓠꓯꓸꓼ ꓗꓪ ꓙꓲ ꓫꓬ ꓟ ꓕꓵꓼ ꓪ ꓬꓲ ꓐꓲ ꓡꓰ ꓠꓹ ꓟ ꓥ ꓡꓳ꓿ ꓙꓲ ꓫꓬ ꓟ ꓕꓵꓼ ꓪ ꓢꓲꓽ ꓫꓬ ꓟ ꓠꓯꓸꓼ ꓗꓪ ꓛꓳ ꓢꓲ ꓢꓲꓽ ꓫꓬ ꓟ ꓕꓵꓼ ꓪ ꓠꓬ ꓶꓼ ꓓꓳ ꓫꓱꓹ ꓓꓳ ꓠꓯꓸꓼ ꓗꓪ ꓟ ꓚꓲ ꓘꓶꓽ ꓢꓲꓽ ꓫꓬ ꓟ ꓠꓯꓸꓼ ꓗꓪ ꓶꓼ ꓓꓳ ꓫꓱꓹ ꓓꓳ ꓣꓳ ꓔꓯ ꓡꓯꓼ ꓙꓱ ꓡ ꓟ ꓠꓯ ꓒꓵꓽ ꓛꓳ ꓠ ꓡꓳꓸ ꓐ ꓡ ꓟ ꓘꓳ ꓣꓴ ꓐ ꓡ ꓟ ꓖꓳ ꓡꓱ ꓢꓲ ꓠꓬꓲ ꓣꓳ ꓠꓬ ꓪꓴ-ꓢ ꓐꓰ ꓕꓲ ꓪꓺꓼ ꓔꓱꓹ ꓠꓲꓹ ꓗꓪ ꓙ ꓫꓱꓽ ꓐ ꓡ ꓟ ꓕꓱ ꓟ ꓡꓰ ꓥ꓿ ꓥ ꓠꓽ ꓗꓪ ꓥꓳ꓿ ꓪꓽ ꓘꓴ ꓡꓯ ꓥ꓿ ꓫꓸ ꓟꓳ ꓪꓴ-ꓢ ꓠꓴ ꓔꓯ ꓥꓪ ꓠꓴꓽ ꓕꓱ ꓠꓬꓲ ꓣꓳ ꓟ ꓠꓴ ꓛꓲ ꓔꓲ ꓗꓪ ꓒꓵꓹ ꓓꓳꓻ ꓖꓴ ꓢꓲ ꓠꓬꓲ ꓠꓴ ꓐꓯ ꓘꓶ ꓔꓯ ꓟꓲ ꓠꓬꓲ ꓢꓲ ꓦ ꓗꓪ ꓙꓲ-ꓢꓴ ꓤ ꓐꓴ ꓐꓱ ꓶ ꓖꓶ ꓔ ꓟ ꓙ ꓖꓴ ꓕꓲ ꓚꓱꓹ ꓗꓪ ꓫꓱꓹ ꓕꓯ ꓣꓱꓽ ꓬꓰ ꓠꓹ ꓟ꓾ ꓫꓱꓹ ꓕꓯ ꓫꓱꓽ ꓜꓳꓽ ꓡꓰ ꓠꓹ ꓟ꓾ ꓫꓱꓹ ꓕꓯ ꓠꓴ ꓥ ꓢꓯꓼ ꓖꓶ ꓡꓯꓽ ꓘꓳ ꓗꓴꓸ ꓠꓹ ꓟ꓾ ꓢꓯꓼ ꓖꓶ ꓡꓵꓹ ꓔꓴ ꓖꓶˍ ꓟ ꓬꓲ ꓙꓲ ꓟꓶˍ ꓟ ꓗꓪ ꓢꓯꓼ ꓕꓵꓼ ꓪ ꓡꓰ ꓠꓬꓲ ꓫꓸ ꓟꓳ꓿ ꓠ ꓠꓹ ꓢꓴ ꓠꓬ ꓔꓱꓹˍ ꓟ ꓔꓯ ꓘꓳ ꓣꓴ ꓟꓶ ꓡꓰ ꓠꓹ ꓟ꓾ ꓔꓱꓹˍ ꓟ ꓶꓼ ꓥꓳꓽ ꓙꓱꓽ ꓖꓶ ꓡꓯ ꓐꓯ ꓖꓶˍ ꓟ ꓗꓪ ꓠꓴ ꓠꓲꓹ ꓡꓶꓽ ꓔꓯ ꓜꓯꓻ ꓟꓽ ꓜꓳꓽˍ ꓟ ꓗꓪ ꓒꓶꓻ ꓥꓳꓽ ꓡꓱ ꓫꓵꓽ ꓐꓯ ꓥꓳꓽ ꓡꓱ ꓫꓵꓽ ꓕꓱ ꓟ ꓔꓯ ꓠꓴ ꓗꓪ ꓐꓰ ꓗꓳꓸ ꓐꓳ ꓣꓴ ꓦ ꓥ ꓦ ꓖꓶ ꓡꓯ꓿ ꓥꓪ ꓠꓴꓽ ꓠꓬ ꓕꓲ ꓢꓯꓼ ꓕꓲ ꓠꓲꓹ ꓟ ꓠꓴ ꓔꓱꓹ ꓚꓵˍ ꓟ ꓶꓼ ꓓꓳ ꓫꓱꓹ ꓓꓳ ꓔꓯ ꓕꓶꓻ ꓕꓶꓻ ꓡꓰ ꓦꓰꓼ ꓞꓹ ꓢꓷ ꓮ ꓕꓯ ꓟꓲ ꓞꓳ ꓙꓳ ꓐ ꓡ ꓟ ꓐꓰ ꓮ ꓕꓯ ꓟꓲ ꓢꓷꓸ ꓙ ꓟꓳ ꓙ ꓐ ꓡ ꓟ ꓦꓰꓼ ꓠꓲꓹ ꓗꓪ ꓥꓪ ꓠꓴꓽ ꓞꓳ ꓫꓱꓽ ꓐ ꓡ ꓝꓲ ꓬꓰ-ꓢꓴ ꓟꓲ ꓗꓪ ꓓꓰꓽˍ ꓥꓳ꓿ ꓕꓱ ꓒꓲꓼ ꓡ ꓝꓲ ꓡꓯ꓿